ꓮꓽ ꓙꓵ ꓢꓴ ꓕꓯꓽ ꓢꓲ ꓗꓪ ꓪꓴ-ꓢ ꓠꓵꓻ ꓠꓲꓹ ꓐꓰ ꓬꓲ ꓣꓱꓽ ꓛꓰ ꓓꓽ ꓟ ꓘꓳ ꓣꓴ ꓟꓶ ꓡꓰ ꓝꓲ꓿ ꓠꓬꓲ ꓟꓲ ꓢꓲ ꓒꓽ ꓬꓰ-ꓢꓴ ꓦꓵꓻ ꓡ ꓟ ꓦꓬꓼ ꓠꓬꓲ ꓔꓯ ꓚꓵꓸ ꓟꓶ ꓓꓴ ꓠꓬ ꓬꓲ ꓚꓵ ꓐꓯ ꓥꓳ ꓐꓯ ꓠꓬ ꓕꓲ ꓘꓳꓼ ꓢꓲ ꓕꓲ ꓧꓪꓹ ꓔꓲ ꓚꓳ ꓛꓲ ꓡ ꓓꓴ ꓟ ꓥ ꓪ꓿ ꓕꓱ ꓗꓪ ꓐꓳ ꓔ ꓟ ꓠꓬ ꓢꓲ ꓡꓲ ꓟ ꓪ ꓔꓲ ꓬꓰ-ꓢꓴ ꓕꓱ ꓡꓱ ꓐꓳ ꓔ ꓐꓷ꓿ ꓢꓲ ꓡꓲ ꓟ ꓪ ꓔꓲ ꓬꓰ-ꓢꓴ ꓦꓵꓻ ꓡ ꓟ ꓕꓱ ꓟ ꓠꓬ ꓬꓲ ꓔꓯ ꓔꓯ ꓠꓹ ꓟ ꓪ ꓔꓲ ꓕꓲ ꓟ ꓡꓰ ꓟꓽ ꓙꓳ꓿ ꓬꓲ ꓗꓴꓷꓼ ꓠꓬ ꓢꓲ ꓡꓲ ꓗꓹ ꓟ ꓑꓶꓸ ꓓꓴ ꓮ ꓕꓯ ꓥ ꓟꓲ ꓪ ꓔꓲ ꓕꓯꓽ ꓢꓲ ꓪ ꓔꓲ ꓢꓲ ꓒꓽ ꓕꓯꓽ ꓢꓲ ꓢꓲ ꓒꓽ ꓣꓳ ꓟꓽ ꓫꓱꓸ ꓖꓶ ꓟꓽ ꓓ꓾ ꓬꓲ ꓔꓯ ꓟꓬꓱ ꓓꓳꓽ ꓟꓽ ꓖꓶ ꓟꓽ ꓓ ꓐꓯˍ ꓟ ꓕꓱ ꓟ ꓥꓳ꓿ ꓠꓬꓲ ꓟꓲ ꓣꓳ ꓔꓯ ꓥ ꓟꓲ ꓛꓬꓽ ꓟꓵˍ ꓔꓳꓸ ꓗꓪ ꓐꓰ ꓫꓵꓻ ꓠ ꓗꓹ ꓟ ꓙꓵꓻ ꓡꓱꓸ ꓔꓯ ꓪꓴ-ꓢ ꓦꓶꓻ ꓠꓲꓹ ꓗꓪ ꓐꓰ ꓚꓬꓴ ꓙ ꓗꓷ ꓫꓴꓹ ꓣꓳ ꓗꓷ ꓟꓽ ꓫꓱꓸ ꓖꓶ ꓖꓶ ꓔꓬ ꓟꓽ ꓠ꓾ ꓟꓽ ꓫꓱꓸ ꓖꓶ ꓔꓲ ꓔꓬ ꓥꓳ ꓐꓯ ꓠꓬ ꓮꓸ ꓜꓳ ꓒꓵꓹ ꓒꓬꓱꓼ ꓡ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓗꓪ ꓬꓲ ꓪꓴꓸ ꓕꓲ ꓝꓲꓸ ꓘꓶꓽ ꓒꓴ ꓘꓶꓽ ꓡꓰ ꓔ ꓓꓴ ꓟ ꓗꓪ ꓕꓲ ꓟ ꓵ ꓢꓯꓼ ꓠꓲ ꓥ꓿ ꓡꓱꓽ ꓬꓰ 23 ꓕꓱ ꓗꓪ꓾ ꓡꓱꓽ ꓬꓰ 23 ꓕꓱ 39꓾ 40 ꓝꓲꓸ ꓗꓪ꓾ ꓠꓴ ꓪꓽ ꓠꓬ ꓠꓴ ꓪꓽ ꓟꓵꓽ ꓗꓪ ꓜꓻ ꓫ ꓓꓳ ꓡꓰ ꓕꓯ 715 ꓠꓬꓲ ꓗꓪ ꓐꓰ ꓪꓴꓸ ꓔꓴ ꓢꓲ ꓬꓲ ꓧꓳꓽ ꓧꓪꓽ ꓐꓱ ꓶ ꓑꓮꓲ 7 ꓠꓬꓲ ꓬꓰ ꓠ ꓗꓹ ꓡꓳ꓿ ꓬꓲ ꓪꓴꓸ ꓕꓲ ꓠꓬꓲ ꓠꓬ ꓠꓽ ꓦꓬꓼ ꓠꓬꓲ ꓥ ꓢꓲ ꓦꓲ ꓠꓬꓲ ꓕꓲ ꓠꓬꓲˍ ꓟꓲ ꓠꓽ ꓦꓬꓼ ꓠꓬꓲ ꓥ ꓡꓳ꓿ ꓬꓲ ꓪꓴꓸ ꓕꓲ ꓠꓬꓲ ꓖꓶ ꓠꓽ ꓦꓬꓼ ꓠꓬꓲ꓾ ꓦꓲ ꓠꓬꓲ ꓕꓲ ꓠꓬꓲ ꓖꓶ ꓠꓽ ꓦꓬꓼ ꓠꓬꓲ ꓥ ꓙꓳ꓿ ꓬꓲ ꓪꓴꓸ ꓕꓲ ꓠꓬꓲ ꓗꓪ ꓠꓴ ꓪꓽ ꓠꓬ ꓙꓵꓻ ꓓꓰˍ ꓟ ꓢꓶꓹ ꓢꓶ ꓜꓲꓻ ꓗꓪ ꓟ ꓢꓶꓹ ꓢꓶˍ ꓐꓰ ꓙꓵꓻ ꓫꓴꓽ ꓡꓯꓼ ꓗꓸˍ ꓐꓰ ꓬꓲ ꓒꓬꓽ ꓑꓴ ꓡꓴꓽ ꓡꓴꓽ ꓗꓹ ꓟ ꓢꓲꓹ ꓡꓯꓼ ꓗꓸˍ ꓐꓰ ꓬꓲꓻ ꓶꓻ ꓜꓲ ꓡꓯꓼ ꓗꓸ ꓔꓯꓹ ꓡ ꓢꓲ ꓬꓲ ꓧꓳꓽ ꓧꓪꓽ ꓟꓲꓽ ꓙꓬ ꓗꓪ ꓗꓹ ꓛꓲ ꓠꓬꓲ 7 ꓠꓬꓲ ꓗꓹ ꓛꓲ ꓔꓬ ꓠ ꓗꓹ ꓡꓳ꓿ ꓕꓱ ꓗꓪ ꓓꓵꓽ ꓙ ꓠꓬꓹ ꓕꓯ ꓕꓱ ꓗꓪ ꓞꓳ ꓡꓯꓸ ꓪꓽ ꓡꓯꓸ ꓐꓴ ꓬꓰ-ꓢꓴ ꓦꓵꓻ ꓡ ꓟ ꓑꓮꓲ ꓦꓬꓼ ꓠꓬꓲ ꓔꓯ ꓚꓵꓸ ꓟꓶ ꓓꓴ ꓮꓽ ꓡ ꓠꓬꓲꓽ ꓠꓬꓲ ꓛꓲ ꓩꓴ ꓧꓪꓽ ꓥꓳ ꓓꓰ ꓣꓳ ꓟ ꓮ ꓡꓯ ꓮ ꓔꓲꓸ ꓡ ꓟꓳꓻ ꓡꓳ ꓟ ꓖꓶ ꓠꓲ ꓥ ꓢꓯꓼ ꓕꓵꓼ ꓢꓴ ꓠꓽ ꓘꓶꓸ ꓢꓯꓼ ꓕꓵꓼ ꓔꓬ ꓕꓲ ꓔꓱꓹ ꓕꓲ ꓔꓱꓹ ꓓꓵꓽ ꓙ ꓠꓬꓲ ꓐꓯ ꓠꓬ ꓮ ꓐꓶ ꓔꓲ ꓫꓵꓽ ꓖꓯ ꓬꓲ ꓐꓲ ꓟꓽ ꓫꓴꓽ ꓖꓶ ꓓꓻ ꓐ ꓮ ꓡꓲ ꓥ ꓶ ꓥ ꓞꓲ ꓪꓽ ꓘꓴ ꓪ ꓕ ꓓꓻ ꓡꓯ ꓠꓲꓹ ꓟ ꓠꓽ ꓕꓱ ꓡꓱ ꓓꓵꓽ ꓙ ꓞꓳ ꓟꓳꓻ ꓠꓽ ꓖꓳ ꓡꓱ ꓥ ꓟꓲ ꓪꓴ-ꓢ ꓕꓳ ꓶ ꓗꓪ ꓡꓳꓸ ꓠꓬꓹ ꓕꓯ ꓡꓱꓽ ꓬꓰ ꓡ ꓞꓳ ꓐꓴ ꓔꓯ ꓡꓱꓽ ꓬꓰ ꓕꓳ ꓶ 23 ꓕꓱ 39 40 ꓝꓲꓸ ꓗꓪ ꓡꓳꓸ ꓠꓬꓹ ꓕꓯ ꓟꓱꓸ ꓡꓱꓽ ꓡꓱꓽ ꓗꓹ ꓟ ꓢꓲꓹ ꓛꓬ ꓑꓴ ꓖꓶ ꓔꓯꓹ ꓡꓯ꓿ ꓬꓲ ꓢꓶꓽ ꓓꓱꓽˍ ꓟ ꓢꓲꓹ ꓜꓲ ꓢꓶꓹ ꓢꓶꓽ ꓑꓴ ꓖꓶ ꓔꓯꓹ ꓡꓯ꓿ ꓙꓲ-ꓫꓴꓽ ꓡꓯꓼ ꓗꓸ ꓖꓶ ꓔꓯꓹ ꓡꓯ꓿ ꓪꓴꓸ ꓢꓲ ꓠꓲ ꓬꓲꓻ ꓧꓪꓽ ꓧꓪꓽ ꓟꓲꓽ ꓙꓬ ꓗꓪ ꓫꓵꓽ ꓠꓬꓲ ꓗꓹ ꓛꓲ ꓡꓯ ꓐꓰ ꓐꓯˍ꓿ ꓣꓳ ꓔꓯ ꓠꓽ ꓠꓽ ꓡꓰ ꓕꓲ ꓠꓬꓲꓽ ꓙꓵꓹ ꓗꓹ ꓛꓲ ꓠꓬꓲ ꓥ꓿ ꓮꓽ ꓠꓱ ꓗꓪ ꓟ ꓑꓮꓲ ꓬꓰˍ ꓟ ꓠꓬ ꓫꓵꓽ ꓠꓬꓲ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓢꓲ ꓒꓽ ꓬꓰ-ꓢꓴ ꓦꓵꓻ ꓡ ꓟ ꓑꓶꓸ ꓓꓴ ꓬꓲ ꓔꓯ ꓫꓸ ꓟꓴˍ ꓟ ꓐꓰ ꓬꓲ ꓔꓯ ꓫꓱꓸ ꓖꓶˍ ꓟ ꓜꓲꓼ ꓓꓴ ꓕꓱ ꓟ ꓗꓪ ꓠꓽ ꓕꓲ ꓘꓳꓼ ꓢꓲ ꓕꓲ ꓧꓪꓹ ꓥ ꓟ ꓑꓶꓸ ꓓꓴ ꓠꓬꓲꓸ ꓟꓲ ꓠꓬ ꓮ ꓕꓯꓽ ꓥ ꓟꓲ ꓮ ꓕꓯꓽ ꓟ ꓕꓯꓽ ꓡꓰ ꓐꓰ ꓟꓽ ꓗꓹ ꓟ ꓔꓯˍ ꓟꓲ ꓚꓵꓸ ꓔ ꓠ ꓗꓹ ꓡꓳ꓿ ꓬꓲ ꓙꓵꓽˍ ꓔꓯ ꓫꓵꓻ ꓖꓶ ꓮꓸ ꓫꓵ ꓟꓽ ꓘꓳ ꓐꓯ ꓢꓲ ꓠꓲ ꓢꓲ ꓒꓽ ꓐꓱ ꓶ ꓔꓲ ꓖꓶ ꓠꓹ ꓟ ꓕꓽ ꓟꓲ ꓡꓰ ꓝꓲ꓿ ꓠꓬꓲꓸ ꓟꓲ ꓟꓽ ꓓ ꓟꓽ ꓢ ꓟꓸ ꓟꓲ ꓪꓴꓸ ꓓꓵ ꓔꓯ ꓟꓳꓸ ꓡꓳꓸ ꓠꓬ ꓕꓯ ꓬꓰ-ꓢꓴ ꓠꓲꓹ ꓒꓴˍ ꓟ ꓔꓲ ꓓꓴ ꓔꓯ ꓟꓳꓸ ꓙ ꓡꓯꓽ ꓘꓳ ꓓꓴ ꓥ꓿ ꓬꓰ-ꓢꓴ ꓠꓲꓹ ꓒꓴˍ ꓟ ꓔꓲ ꓓꓴ ꓔꓯ ꓟꓳꓸ ꓙ ꓡꓯꓽ ꓘꓳˍ ꓥꓳ꓿ ꓬꓲ ꓪꓴꓸ ꓕꓲ ꓟ ꓪꓴ-ꓢ ꓝꓲ ꓓꓴ ꓘꓶꓽ ꓔꓯ ꓠ ꓠꓹ ꓟ ꓳꓸ ꓟ ꓠꓽ ꓔꓲ ꓓꓴ ꓕꓲ ꓟ ꓥ ꓐꓷ ꓐꓰ ꓢꓷꓸ ꓪ ꓓꓻ ꓥ꓿ ꓡꓴꓽ ꓘꓹ 1 ꓕꓱ 34 ꓝꓲꓸ ꓗꓪ ꓡꓴꓽ ꓘꓹ ꓕꓳ ꓶ 1 ꓕꓱ 34 ꓝꓲꓸ ꓗꓪ꓾ 34 ꓝꓲꓸ ꓗꓪ ꓐꓰ ꓛꓳ ꓐꓳ ꓕꓲ ꓕꓳ ꓵ ꓠꓲ ꓖꓳ ꓕꓯ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓯꓸ ꓚꓵ ꓥ ꓠꓬꓲ ꓕꓱ ꓟ ꓮ ꓡꓲ ꓒꓬꓱꓼ ꓡ ꓓꓻ ꓡ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓠꓬ ꓠꓴ ꓔꓯ ꓬꓯꓼ ꓡ ꓢꓲ ꓟꓴ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓪꓴ-ꓢ ꓬꓰˍ ꓐꓰ ꓘꓴˍ ꓥꓳ꓿ ꓠꓬꓲ ꓠꓹ ꓠꓴ ꓫꓵꓽ ꓠꓴ ꓧꓪ ꓬꓲ-ꓡꓲ-ꓫ-ꓑꓷ ꓠꓬ ꓞꓲ ꓪꓴꓽ ꓡꓰˍ ꓟꓲ ꓬꓲ ꓠꓬ ꓤ ꓕꓲ ꓣꓳ ꓶꓻ ꓞꓹ ꓡꓳ꓿ ꓬꓲ ꓔꓯ ꓠꓬ ꓞꓳ ꓡꓱꓽ ꓟ ꓐꓰ ꓘꓴ ꓗꓷˍ ꓟꓲ ꓬꓲ ꓖꓳ ꓓꓱ ꓡꓰˍ ꓟ ꓦ ꓐ ꓛꓳꓼ ꓟ ꓙꓳˍ ꓡꓳ꓿ ꓮ ꓡꓲꓳ ꓐꓯ ꓠꓬ ꓪꓴ-ꓢ ꓬꓰ ꓟꓽ ꓐ ꓡ ꓟ ꓮꓸ ꓫꓵˍ ꓟꓲ ꓟꓽ ꓙꓳ ꓐꓯˍ ꓡꓳ꓿ ꓖꓳ ꓕꓯ ꓟ-ꓡꓲ ꓡꓰ ꓠꓬꓲ ꓠꓹ ꓥꓪ ꓠꓬ ꓢꓲ ꓒꓽ ꓚꓳ ꓟ ꓥ ꓡꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯˍ ꓐꓰ ꓧꓹ ꓙꓰˍ ꓡꓳ꓿ ꓟꓴꓽ ꓗꓪ ꓝꓲ ꓓꓴ ꓘꓶꓽ ꓠ ꓠꓹ ꓟ ꓠꓬ ꓔꓲ ꓓꓴ ꓕꓲ ꓟ ꓥ ꓐꓷ ꓐꓰ ꓢꓷ ꓪ ꓓ꓿ ꓮꓸ ꓫꓵ ꓪꓴꓸ ꓠꓬꓲ ꓟ-ꓡꓲ ꓠꓬ ꓤ ꓟꓶ ꓡꓯꓸ ꓚꓵ ꓥ ꓢꓲ ꓠꓲꓹ ꓒꓴ ꓔ ꓐꓯ ꓖꓼ ꓡꓯꓼ ꓒꓯꓹ ꓖꓶ ꓟꓽ ꓝꓸ ꓔ꓿ ꓦꓬꓼ ꓠꓬꓲ ꓖꓳ ꓟ ꓗꓪ ꓬꓲ-ꓢꓷ-ꓡꓰ ꓐꓴ ꓡꓲ ꓒꓲꓼ ꓟ ꓚꓵ ꓚꓵ ꓣꓳ ꓖꓶ ꓙꓽ ꓜꓲꓼ ꓖꓴ ꓟꓽ ꓓ꓿ ꓠꓲꓹ ꓒꓴ ꓡꓳ ꓐꓯ ꓕꓽ ꓢꓲ ꓠꓲ ꓮꓸ ꓫꓵ ꓮꓸ ꓫꓵ ꓙꓽ ꓖꓶ ꓠꓬꓲ ꓬꓲ ꓐꓹ ꓐ ꓔꓬ ꓗꓪ ꓦꓲ ꓙꓽ ꓖꓶ ꓠꓬꓲ ꓟꓯꓸ ꓡꓯꓸ ꓟ ꓔꓯ ꓘꓴ ꓠꓹ ꓟ ꓙꓽ ꓖꓶ ꓠꓬꓲ ꓟꓬꓹ ꓫꓵ ꓬꓰ ꓔꓬ ꓟ ꓠꓯꓸꓼ ꓗꓪ ꓥ ꓡꓳ꓿ ꓕꓱ ꓡꓱ ꓔ ꓕꓯ ꓡꓯꓼ ꓒꓯꓹ ꓟꓽ ꓝꓸ ꓝꓸ ꓬꓰ-ꓢꓴ ꓙꓲ-ꓢꓴ ꓠꓬ ꓢꓲꓽ ꓫꓬ ꓟ ꓪꓽ ꓠꓬꓲˍ ꓟ ꓗꓪ ꓐꓰ ꓟ-ꓡꓲ ꓖꓳ ꓓꓱ ꓗꓪ ꓶꓻ ꓡ ꓕꓽ ꓕꓱ ꓟ ꓶꓻ ꓡ ꓠꓹ ꓟ ꓠꓬ ꓠꓴ ꓘꓳ ꓣꓴ ꓠ ꓔ ꓥ ꓐꓰ ꓟꓴꓽ ꓗꓪ ꓝꓲ ꓓꓴ ꓚ ꓑꓶ ꓡꓰ ꓡꓰ ꓟ-ꓡꓲ ꓔꓯ ꓕꓱ ꓡꓱ ꓐꓯ ꓖꓶˍ ꓐꓷ꓿ ꓖꓳ ꓕꓯ ꓟ-ꓡꓲ ꓡꓰ ꓥꓳ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓯ꓿ ꓪꓴ-ꓢ ꓝꓲ ꓓꓴ ꓘꓶꓽ ꓔꓯ ꓬꓲ ꓜꓶꓸ ꓐꓰ ꓟ-ꓡꓲ ꓠ ꓠꓽ ꓥ꓿ ꓟ-ꓡꓲ ꓟꓽ ꓠ ꓠꓹ ꓢꓲ ꓠꓲ ꓥ ꓠꓽ ꓦꓲ ꓢꓲ ꓒꓽ ꓡꓰ ꓟꓽ ꓙꓳ ꓫꓵꓽ ꓮ ꓡꓲ ꓢꓲ ꓖꓳ ꓓꓱ ꓗꓪ ꓤ ꓠꓱ ꓶꓻ ꓡ ꓕꓽ ꓟꓳ-ꓫꓲ ꓙꓵꓽ ꓗ ꓗꓪ ꓐꓰ ꓥꓪ ꓔꓯ ꓠꓽ ꓠꓲꓹ ꓡꓳ ꓓꓰ ꓠꓲꓹ ꓡꓳ ꓢꓰꓼ ꓡ ꓥꓳ꓿ ꓥ ꓫꓵꓻ ꓙꓳˍ ꓥ꓾ ꓥ ꓠ ꓠꓹ ꓠꓲꓹ ꓟꓽ ꓫꓵ ꓐꓯˍ ꓐꓯˍ ꓟꓲ ꓬꓰ-ꓢꓴ ꓖꓳ ꓗꓪ ꓦꓵꓻ ꓡ ꓟꓽ ꓠ ꓟꓽ ꓥ꓿ ꓖꓳ ꓡꓱ ꓥ ꓟꓲ ꓟ-ꓡꓲ ꓠꓬ ꓟꓴꓽ ꓗꓪ ꓝꓲ ꓓꓴ ꓘꓶꓽ ꓔꓯ ꓠ ꓠꓹ ꓟ ꓠꓬ ꓡꓳ ꓓꓰ ꓡꓳ ꓡꓰ ꓡꓳ ꓡ ꓝꓲ ꓫꓵꓻ ꓡꓰ ꓫꓵꓻ ꓡ ꓝꓲ ꓐꓯˍ ꓟ ꓬꓲ ꓟꓸ ꓟꓲꓽ ꓥ꓿ ꓮꓸ ꓫꓵ ꓪꓴꓸ ꓠꓬꓲ ꓤ ꓖꓴ ꓟꓽ ꓙꓳ ꓙꓳ ꓦꓲ ꓢꓲ ꓒꓽ ꓟꓽ ꓙꓳ ꓙꓳ ꓤ ꓠꓱ ꓟꓰꓹ ꓫꓵꓽ ꓠꓽ ꓦꓬꓼ ꓛꓳꓽ ꓧꓪ ꓢꓴ ꓐꓰ ꓢꓪꓸ ꓡ ꓪ꓿ ꓢꓪꓸ ꓡ ꓕꓽ ꓡꓳ ꓡ ꓪ꓿ ꓥꓳ ꓟꓳ-ꓫꓲ ꓙꓵꓽ ꓗ ꓗꓪ ꓐꓰ ꓡꓳ ꓓꓰ ꓡꓳ ꓢꓰꓼ ꓠꓹ ꓟ ꓙꓵꓽ ꓗ ꓙꓳˍ ꓟ ꓥꓳ꓿ ꓟ-ꓡꓲ ꓠꓬ ꓪꓴ-ꓢ ꓝꓲ ꓓꓴ ꓘꓶꓽ ꓠ ꓠꓹ ꓟ ꓠꓬ ꓢꓯꓼ ꓟꓬ ꓔꓶ ꓢꓲ ꓬꓲ ꓖꓳ ꓓꓱ ꓗꓪ ꓬꓰ-ꓢꓴ ꓙꓲ-ꓢꓴ ꓚꓬꓴ ꓢꓲ ꓒꓽ ꓕꓲ ꓟ ꓟꓯꓻ ꓠꓹ ꓟ ꓐꓱ ꓟ ꓕꓱ ꓡꓱ ꓓꓵꓽ ꓙꓽ ꓞꓷꓹ ꓗꓷ ꓐꓷ ꓐꓰ ꓮ ꓡꓲ ꓟ-ꓡꓲ ꓔꓯ ꓟꓳꓸ ꓕꓲ ꓘꓶꓽ ꓟ ꓖꓶ ꓕꓱ ꓡꓱ ꓗꓪ ꓓꓵꓽ ꓙꓽ ꓓꓴ ꓙꓳˍ ꓢꓰꓽ ꓥ꓿ ꓝꓮꓲ ꓕꓲ ꓘꓶꓽ ꓪꓴꓸ ꓗꓪ ꓑ ꓕꓬ ꓔ ꓡ ꓓꓴ ꓟ ꓠꓽ ꓠꓲ ꓟ-ꓕꓲ 1 ꓕꓱ 18 ꓝꓲꓸ ꓗꓪ ꓡꓳꓸ ꓠꓬ ꓕꓯ ꓬꓰ-ꓢꓴ ꓙꓲ-ꓢꓴ ꓦꓵꓻ ꓡ ꓟ ꓠꓬ ꓕꓱ ꓡꓱ ꓥ ꓡꓳ꓿ ꓬꓲ ꓟꓹ ꓟ ꓟ-ꓡꓲ ꓠꓬ ꓬꓳ-ꓢꓷ ꓔꓯ ꓠꓲꓹ ꓒꓴ ꓔ ꓡꓳ꓿ ꓖꓳ ꓡꓱ ꓥ ꓟꓲ ꓬꓲ ꓪꓽ ꓟꓽ ꓝꓱꓺ ꓡꓯꓽ ꓘꓳ ꓢꓰꓸ ꓕꓯ ꓟ-ꓡꓲ ꓠꓬ ꓢꓲꓽ ꓫꓬ ꓟ ꓗꓪ ꓐꓰ ꓤ ꓠꓱ ꓶꓻ ꓡꓰˍ ꓟ ꓔꓯ ꓢꓴ ꓟꓳˍ ꓡꓳ꓿ ꓬꓲ ꓤ ꓖꓴ ꓬꓳ-ꓢꓷ ꓠꓬ ꓙꓵꓻ ꓫꓬꓹ ꓢꓴ ꓕꓲ ꓣꓳ ꓥ ꓢꓲ ꓟ-ꓡꓲ ꓔꓯ ཚོ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵˍ ꓠꓬꓲ ꓘꓳ ꓫꓱ ꓫꓱ ꓒꓲ ꓗꓷ ꓠꓹ ꓟ ꓓꓵꓽ ꓙꓽ ꓔꓬ ꓡꓳ꓿ ꓬꓲ ꓖꓳ ꓡꓱ ꓓꓵꓽ ꓙꓽ ꓔꓬ ꓕꓯ ꓢꓲ ꓒꓽ ꓬꓲ ꓝꓲ ꓓꓴ ꓕꓲ ꓣꓳ ꓬꓲ ꓔꓯ ꓬꓲꓼ ꓟꓬ ꓗꓪ ꓟꓳꓸ ꓖꓶ ꓡ ꓢꓲ ꓓ-ꓪꓵ ꓢꓲ ꓤ ꓡꓯꓹ ꓤ ꓣꓳ ꓢꓯꓼꓳ꓿ ꓠꓬꓲ ꓠꓹ ꓟ-ꓡꓲ ꓔꓯ ꓠꓴ ꓤ ꓟꓶˍ ꓡꓰ ꓐꓰ ꓧꓳꓽ ꓔꓯꓹ ꓡ ꓠꓹ ꓟ ꓕꓽ ꓙꓳ꓿ ꓮ ꓡꓲꓳ ꓐꓯ ꓠꓬ ꓬꓲ ꓠꓯꓸꓼ ꓗꓪ ꓶꓻ ꓞꓹ ꓟ ꓢꓲꓽ ꓫꓬ ꓟ ꓗꓪ ꓐꓰ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓮ ꓡꓲꓳ ꓐꓯ ꓠꓬ ꓬꓲ ꓡꓰ ꓑ ꓫꓬꓼ ꓐꓴ ꓔꓯ ꓬꓲ ꓪꓽ ꓝꓴꓲ ꓗꓪ ꓐꓰ ꓚꓱꓹ ꓓꓳ ꓡ ꓠ ꓗꓽ ꓢꓴ ꓥ ꓡꓳ ꓐꓯ ꓖꓶˍ ꓡꓳ꓿ ꓬꓳ-ꓢꓷ ꓕꓱ ꓟ ꓥ ꓟꓲ ꓣꓳ ꓠꓽ ꓳ ꓓꓵ ꓡꓰ ꓗꓽ ꓑꓳꓸ ꓛꓲ ꓠꓬꓲˍ ꓟ ꓟꓶ ꓟꓯꓻ ꓡꓰ ꓟ ꓝꓸ ꓠꓽ ꓡꓯꓼ ꓒꓯꓹ ꓝꓸ ꓠꓽ ꓟ ꓦꓬꓼ ꓠꓬꓲ ꓐꓱ ꓶ ꓙꓽ ꓖꓶˍ ꓓꓴ ꓟ ꓮꓸ ꓫꓵ ꓠꓽ ꓮꓸ ꓫꓵ ꓙꓽ ꓖꓶ ꓦꓲ ꓠꓽ ꓦꓲ ꓫꓬ ꓠ ꓔꓳ ꓡꓳ꓿ ꓬꓲ ꓫꓵꓹ ꓙꓲꓽ ꓤ ꓓꓴ ꓓꓳꓻ ꓓꓴ ꓠꓽ ꓮꓽ ꓘꓶꓸ ꓢꓯꓼ ꓕꓵꓼ ꓠ ꓡꓳ꓿ ꓒꓴ ꓫꓵꓼ ꓠꓽ ꓮꓽ ꓘꓶꓸ ꓧꓪ ꓠ ꓡꓳ꓿ ꓔ ꓟ ꓦꓬꓼ ꓠꓬꓲ ꓠꓯꓸꓼ ꓗꓪ ꓓꓳꓽ ꓙꓳ ꓢꓴ ꓡꓰ ꓐꓯ ꓖꓶ ꓡ ꓟ ꓠꓬ ꓬꓳ-ꓢꓷ ꓠꓴ ꓠꓬ ꓢꓶꓽ ꓟ ꓟꓽ ꓟꓳꓻ꓿ ꓟ-ꓡꓲ ꓗꓳ ꓓꓱꓽ ꓗꓪ ꓠꓴ ꓠꓬꓲ ꓠꓹ ꓗꓹ ꓠꓴ ꓔꓯ ꓠꓲꓹ ꓒꓴ ꓔ ꓕꓽ ꓟ ꓡꓰ ꓟꓽ ꓔ ꓟ ꓦꓬꓼ ꓡꓰ ꓐꓯ ꓪ꓿ ꓚꓬ ꓚꓬ ꓠꓬꓲ ꓠꓹ ꓠꓬꓲ ꓕꓯ ꓟ-ꓡꓲ ꓗꓳ ꓓꓱꓽ ꓗꓪ ꓤ ꓠꓱ ꓶꓻ ꓢ ꓕꓱ ꓡꓱ ꓗꓹ ꓟ ꓑꓶꓸ ꓓꓴ ꓔꓲ ꓟ-ꓡꓲ ꓬꓰ ꓓꓴ ꓠꓲꓹ ꓐꓰ ꓓꓵꓽ ꓙꓽ ꓢꓲ ꓠꓲꓹ ꓠꓲꓹ ꓟ ꓠꓯꓸꓼ ꓗꓪ ꓗꓹ ꓟ ꓛꓲ ꓗꓹ ꓟ ꓛꓲ ꓟ ꓑꓶꓸ ꓓꓴ ꓕꓱ ꓟ ꓠꓽ ꓠꓲ ꓟ-ꓡꓲ ꓠꓽ ꓕꓲ ꓔꓳꓸ ꓫꓵꓽ ꓕꓲ ꓣꓳ ꓐꓷˍ ꓐꓯ ꓐꓯ ꓡꓰ ꓟ-ꓡꓲ ꓔꓯ ꓫꓱꓸ ꓤ ꓟ-ꓡꓲ ꓟꓲ ꓓꓳꓽ ꓖꓶ ꓒꓲꓽ ꓝꓲ ꓠꓲꓹ ꓟꓽ ꓫꓵ꓿ ꓕꓲ ꓗꓽ ꓟ ꓑꓶꓸ ꓓꓴ ꓘꓳ ꓫꓱꓸ ꓫꓱꓸ ꓢꓲ ꓡꓲ ꓡꓲ ꓐꓰ ꓒꓲ ꓗꓷ ꓓꓴ ꓥ ꓐꓰ ꓓꓵꓽ ꓙꓽ ꓔꓬ ꓪ ꓙꓳ꓿ ꓖꓳ ꓕꓯ ꓟꓴꓽ ꓗꓪ ꓝꓲ ꓓꓴ ꓚꓬ ꓑꓶ ꓡꓰ ꓡ ꓢꓲ ꓓ-ꓪꓵ ꓞꓲ ꓤ ꓡꓯꓹ ꓤ ꓬꓳ-ꓢꓷꓳ꓾ ꓠꓴ ꓤ ꓟꓶ ꓟ-ꓡꓲ ꓔꓯ ꓠꓴ ꓦꓲ ꓢꓲ ꓟ ꓡꓰ ꓐꓰ ꓡꓯꓼ ꓒꓯꓹ ꓝꓸ ꓠꓹ ꓟ ꓝꓴꓲ ꓠꓹ ꓟ ꓠꓬ ꓕ ꓙꓽ ꓫꓸ꓿ ꓬꓲ ꓖꓳ ꓓꓱꓽ ꓗꓪ ꓶꓻ ꓞꓹ ꓟ ꓠꓬ ꓪꓴ-ꓢ ꓬꓲ ꓢꓲꓽ ꓫꓬ ꓟ ꓦ ꓪꓽ ꓠꓬꓲˍ ꓟ ꓗꓪ ꓐꓰ ꓥ ꓡꓳ꓿ ꓠꓴ ꓬꓲ ꓔꓯ ꓦꓵꓻ ꓡ ꓕꓯ ꓬꓰ-ꓢꓴ ꓐꓰ ꓟꓰꓼ ꓖꓶ ꓕꓱ ꓡꓱ ꓐꓯˍ ꓐꓷ꓿ ꓗꓴ ꓡꓲ ꓗꓷ ꓡꓰˍ ꓟ ꓠꓯꓸꓼ ꓗꓪ ꓬꓳ-ꓢꓷ ꓥ ꓟꓲ ꓟꓴꓽ ꓗꓪ ꓝꓲ ꓓꓴ ꓔꓯ ꓠ ꓠꓹ ꓢꓲ ꓠꓲ ꓮ ꓠꓯ ꓥꓳ ꓐꓯ ꓢꓲ ꓠꓲ ꓟ-ꓡꓲ ꓔꓯ ꓝꓴꓲ ꓗꓷ ꓓꓴ ꓟ ꓥ ꓪ꓿ ꓖꓳ ꓡꓱ ꓠꓬꓲ ꓬꓰ-ꓢꓴ ꓠꓲꓹ ꓒꓴˍ ꓟ ꓔꓲ ꓓꓴ ꓬꓲ ꓪꓴꓸ ꓕꓲ ꓟ ꓠꓬ ꓪꓴ-ꓢ ꓝꓲ ꓓꓴ ꓘꓶꓽ ꓔꓯ ꓠ ꓠꓹ ꓟ ꓑꓶꓸ ꓓꓴ ꓬꓳ-ꓢꓷ ꓥ ꓟꓲ ꓠ ꓠꓹ ꓟ-ꓡꓲ ꓥ ꓟꓲ ꓠ ꓠꓹ ꓢꓲ ꓠꓲ ꓕꓱ ꓡꓱ ꓠ ꓠꓹ ꓗꓷ ꓢꓲ ꓘꓳ ꓣꓴ ꓗꓷ ꓟ ꓠꓯꓸꓼ ꓗꓪ ꓠꓬ ꓣꓳ ꓚꓬꓴ ꓢꓲ ꓒꓽ ꓬꓰ-ꓢꓴ ꓥ ꓟꓲ ꓬꓳ-ꓢꓷ ꓟ-ꓡꓲ ꓡꓯꓼ ꓒꓯꓹ ꓗꓪ ꓐꓰ ꓒꓬꓱꓼ ꓡ ꓓꓴ ꓟ ꓥ ꓪ꓿ ꓪꓴ-ꓢ ꓤ ꓔꓲ ꓬꓰ-ꓢꓴ ꓙꓲ-ꓢꓴ ꓔꓯ ꓬꓳ-ꓢꓷ ꓥ ꓟꓲ ꓮꓽ ꓟꓬꓹ ꓛꓲ ꓣꓱꓽ ꓙ ꓪ ꓡꓰꓳ꓿ ꓬꓲ-ꓙꓲ ꓟꓵꓽ ꓗꓪ ꓚ ꓣꓱꓽ ꓙ ꓠ ꓣꓱꓽ ꓙ ꓟꓴꓽ ꓗꓪ ꓝꓲ ꓓꓴ ꓠꓲ ꓬꓲ ꓔꓯ ꓟꓸ ꓖꓶˍ ꓟ ꓬꓲ-ꓙꓲ ꓟꓵꓽ ꓗꓪ ꓛꓰꓹ ꓐꓯ ꓠꓬ ꓛꓰꓹ ꓡꓽ ꓡꓯ ꓐꓯ ꓠꓬ ꓡꓽ ꓡ ꓕꓱ ꓡꓱ ꓐꓯ ꓮꓽ ꓘꓶꓸ ꓣꓱꓽ ꓙ ꓪ ꓡꓰˍ ꓟ ꓠꓬ ꓪꓴ-ꓢ ꓬꓲ ꓟꓴꓽ ꓗꓪ ꓝꓲ ꓓꓴ ꓐꓯ ꓘꓶꓽ ꓔꓯ ꓠ ꓠꓹ ꓟ ꓑꓶꓸ ꓓꓴ ꓢꓯꓼ ꓟꓬ ꓢꓲ ꓒꓽ ꓚꓬꓴ ꓢꓲ ꓒꓽ ꓪꓴ-ꓢ ꓬꓲ ꓐꓰ ꓬꓰ-ꓢꓴ ꓠꓲꓹ ꓒꓴˍ ꓟ ꓔꓲ ꓓꓴ ꓒꓬꓱꓼ ꓡꓳ꓿ ꓠꓬꓲ ꓟꓲꓽ ꓣꓳ ꓘꓴ ꓜꓲ ꓞꓳ ꓗꓪ ꓥ ꓟꓲ ꓕꓱ ꓡꓱ ꓥꓳ꓿ ꓮꓽ ꓟꓶ ꓘꓴ ꓜꓲ ꓞꓳ ꓗꓪ ꓐꓯ ꓠꓲꓹ ꓫꓸ ꓟ ꓠꓬ ꓪꓴ-ꓢ ꓝꓲ ꓓꓴ ꓘꓴ ꓜꓲ ꓞꓳ ꓗꓪ ꓪꓴ-ꓢ ꓟꓬꓱꓽ ꓗꓪ ꓢꓯꓼ ꓕꓵꓼ ꓔꓬ ꓟ ꓪꓴ-ꓢ ꓚꓳ ꓑꓸ ꓚꓳ ꓟ ꓕꓲ ꓜꓴꓻ ꓟ ꓐꓯ ꓘꓶ ꓔꓯ ꓠ ꓠꓹ ꓠꓹ ꓟ ꓠꓬ ꓮꓽ ꓘꓶꓸ ꓣꓳ ꓚꓬ ꓥ꓿ ꓳꓸ ꓟ ꓠꓬ ꓬꓰ-ꓢꓴ ꓠꓲꓹ ꓒꓴˍ ꓟ ꓔꓲ ꓓꓴ ꓕꓲ ꓫꓵꓽ ꓥ ꓐꓷ꓿ ꓪꓴ-ꓢ ꓝꓲ ꓓꓴ ꓔꓯ ꓠ ꓠꓹ ꓢꓲ ꓠꓲ ꓠꓲꓹ ꓡꓶꓸ ꓢꓲꓽ ꓡꓶꓻ ꓕꓯ ꓪꓴ-ꓢ ꓠꓲꓹ ꓒꓴˍ ꓟ ꓬꓰ-ꓢꓴ ꓠꓲꓹ ꓒꓴˍ ꓟ ꓔꓲ ꓓꓴ ꓕꓲ ꓟ ꓒꓬꓱꓼ ꓡ꓿ ꓬꓳ-ꓢꓷ ꓟ-ꓡꓲ ꓐꓴˍ ꓟꓲ ꓪꓴ-ꓢ ꓝꓲ ꓓꓴ ꓔꓯ ꓠ ꓠꓹ ꓢꓲ ꓔꓲ ꓖꓶˍ ꓟ ꓡꓰ ꓐꓰ ꓔꓲ ꓡꓰ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓪꓴ-ꓢ ꓐꓯ ꓘꓶ ꓟꓸ ꓖꓶ ꓢꓴ ꓪꓴ-ꓢ ꓚꓳ ꓑꓸ ꓪꓴ-ꓢ ꓝꓲ ꓓꓴ ꓐꓴ ꓔꓯ ꓠ ꓠꓹ ꓢꓲ ꓢꓲꓽ ꓫꓬ ꓔꓳ ꓗꓪ ꓐꓯˍ ꓟ ꓡꓰ ꓐꓰ ꓠꓲꓹ ꓡꓶꓸ ꓢꓲꓽ ꓡꓶꓻ ꓠꓬ ꓠꓬꓲꓸ ꓟꓲ ꓬꓰ-ꓢꓴ ꓔꓯ ꓣꓳ ꓟꓽ ꓟꓳꓻˍ ꓥ ꓟꓲ ꓣꓳ ꓕꓱ ꓡꓱ ꓪꓴ-ꓢ ꓚꓳ ꓑꓸ ꓐꓴ ꓪꓴ-ꓢ ꓝꓲ ꓓꓴ ꓐꓴ ꓔꓯ ꓠ ꓠꓹ ꓢꓲ ꓠꓲꓹ ꓟ ꓡꓶꓸ ꓟ ꓗꓪ ꓐꓰ ꓬꓰ-ꓢꓴ ꓠꓲꓹ ꓒꓴˍ ꓟ ꓔꓲ ꓓꓴ ꓒꓬꓱꓼ ꓡꓳ ꓐꓰ ꓬꓲ ꓪꓴꓸ ꓕꓲ ꓟ ꓕꓲ ꓟ ꓥ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓢꓲꓽ ꓫꓬ ꓔꓳ ꓵ ꓟꓶ ꓕꓯ ꓠꓲꓹ ꓟ ꓡꓶꓸ ꓠ ꓗꓹ ꓟ ꓢꓷꓸ ꓡꓰ ꓕꓯ ꓚꓵ ꓚꓵ ꓠꓲꓹ ꓟ ꓡꓶꓸ ꓓꓳ ꓡꓯ꓾ ꓚꓵ ꓚꓵ ꓓꓵꓽ ꓙ ꓒꓳꓹ ꓬꓲꓼ ꓡ ꓓꓳ ꓡꓯ꓿ ꓖꓳ ꓟ ꓠꓬ ꓪꓴ-ꓢ ꓠꓲꓹ ꓒꓴˍ ꓟ ꓬꓰ-ꓢꓴ ꓠꓲꓹ ꓒꓴˍ ꓟ ꓞꓳ ꓫꓵꓽ ꓤ ꓬꓰ-ꓢꓴ ꓐꓱ ꓶ ꓗꓹ ꓛꓲˍ ꓟ ꓔꓲ ꓓꓴ ꓬꓳ-ꓢꓷ ꓟ-ꓡꓲ ꓔꓲ ꓖꓶˍ ꓟ ꓡꓰ ꓐꓰ ꓠ ꓡꓳꓹ ꓒꓵꓽ ꓛꓳ ꓠꓲꓹ ꓡꓶꓸ ꓢꓲꓽ ꓡꓶꓻˍ ꓟ ꓕꓱ ꓟ ꓥ ꓐꓷ ꓐꓰ ꓕꓱ ꓡꓱ ꓢꓪꓸ ꓟꓶ ꓓꓻ ꓥ꓿ ꓟ-ꓕꓲ 7 ꓕꓱ 21 ꓝꓲꓸ ꓗꓪ ꓡꓳꓸ ꓠꓬ ꓕꓯ ꓥꓪ ꓔꓯ ꓢꓲ ꓒꓽꓳ ꓘꓴˍ ꓟꓲ ꓮꓽ ꓔꓳ ꓥꓳ꓿ ꓟꓴꓽ ꓗꓪ ꓗꓪ ꓟ ꓐꓹ ꓐ ꓠꓲꓹ ꓡꓶꓽ ꓒꓵꓽ ꓛꓳ ꓢꓴˍ ꓓꓰꓽ ꓪꓴ-ꓢ ꓗꓴꓷꓼ ꓗꓪ ꓓꓵꓽ ꓡꓰ ꓓ꓿ ꓪꓴ-ꓢ ꓚꓳ ꓑꓸ ꓐꓴ ꓠꓲ ꓟꓸ ꓡ ꓟ ꓪꓴ-ꓢ ꓝꓲ ꓓꓴ ꓐꓴ ꓠꓲ ꓟꓸ ꓡ ꓟ ꓐꓯ ꓘꓶꓽ ꓔꓯ ꓠꓲꓹ ꓟ ꓠꓯꓸꓼ ꓗꓪ ꓗꓶ ꓔ ꓢꓲ ꓠꓲꓹ ꓡꓶꓸ ꓢꓲꓽ ꓡꓶꓸ ꓙꓬ ꓠꓬ ꓢꓲ ꓒꓽ ꓠꓲꓹ ꓒꓴˍ ꓟ ꓔꓲ ꓓꓴ ꓬꓲ ꓪꓴꓸ ꓕꓲ ꓟ ꓕꓱ ꓟ ꓥꓳ꓿ ꓠꓬꓲꓽ ꓟ ꓕꓲ ꓟ ꓬꓰ-ꓢꓴ ꓠꓲꓹ ꓒꓴˍ ꓟ ꓔꓲ ꓓꓴ ꓠꓬꓲꓽ ꓟ ꓕꓲ ꓟ ꓡꓴꓽ ꓘꓹ 2 ꓕꓱ 15 ꓝꓲ 16 ꓝꓲ ꓗꓪ 2 ꓕꓱ 15 16 ꓟꓴꓽ ꓗꓪ ꓝꓲ ꓓꓴ ꓐꓴ ꓬꓲ ꓪꓽ ꓔꓯ ꓧꓹ ꓗꓷ ꓢꓲ ꓟꓴꓽ ꓗꓪ ꓗꓪ ꓓꓯ ꓙꓰ ꓗꓸ ꓠꓯꓸ ꓮ ꓣꓳ ꓡꓳꓹ ꓢꓴ ꓐꓴ ꓠꓽ ꓕꓲ ꓣꓳ ꓛꓳꓽ ꓕꓲ ꓣꓳ ꓣꓳ ꓠꓬ ꓐꓱ-ꓡꓱ-ꓦꓱ ꓗꓪ ꓙꓰ ꓢꓲ ꓢꓲ ꓒꓽ ꓡꓰ ꓣꓳ ꓔꓯ ꓖꓶ ꓡ ꓟ ꓐꓯ ꓘꓶ ꓒꓬꓱꓼ ꓡ ꓗꓷ ꓟ ꓔꓯ ꓡꓳꓹ ꓠꓬꓲ ꓙꓰ ꓡꓯ ꓐꓯ ꓡꓯꓽ ꓘꓳˍ ꓡꓳ꓿ ꓖꓳ ꓡꓱ ꓠꓬ ꓬꓲ ꓪꓽ ꓖꓳ ꓗꓪ ꓠꓲꓹ ꓞ ꓙꓰ ꓗꓷ ꓠꓬ ꓟ-ꓡꓲˍ ꓐꓰ ꓬꓳ-ꓢꓷˍ ꓐꓰ ꓡꓳ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶ ꓡꓰꓳ꓿ ꓬꓰ-ꓢꓴ ꓠꓲꓹ ꓒꓴˍ ꓟ ꓔꓲ ꓓꓴ ꓠꓻ ꓐꓽ ꓠꓬꓲꓽ ꓕꓲ ꓟꓹ ꓟ ꓠꓬ ꓬꓲ ꓙꓵꓹ ꓔꓲ ꓖꓶˍ ꓟ ꓥ ꓐꓷ꓿ ꓚꓲ ꓛꓬ ꓙꓵꓹ ꓢꓲ ꓒꓽ ꓐꓱ ꓶ ꓔꓲ ꓖꓶˍ ꓟ ꓥ ꓐꓷ ꓐꓰ ꓢꓷ ꓪ ꓓꓻ꓿ ꓮ ꓡꓲꓳ ꓐꓯ ꓠꓬ ꓢ ꓘꓪ ꓕꓯ ꓮ ꓣꓳ ꓡꓳꓸ ꓢꓴ ꓐꓴ ꓡꓳꓸ ꓔꓬ ꓟ ꓠꓯꓸꓼ ꓗꓪ ꓟꓴꓽ ꓗꓪ ꓝꓲ ꓓꓴ ꓡꓰ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓦꓵꓻ ꓡꓳ ꓐꓰ ꓐꓯ ꓗꓷ ꓢꓲ ꓟꓴꓽ ꓗꓪ ꓝꓲ ꓓꓴ ꓬꓲ ꓜꓴꓻ ꓠꓬ ꓪꓴ-ꓢ ꓔꓯ ꓫꓱꓸ ꓖꓶ ꓢꓲ ꓟꓴꓽ ꓖꓪ ꓖꓪ ꓗꓷ ꓗꓸ ꓠꓯ ꓢꓲ ꓒꓽ ꓣꓳ ꓔꓯ ꓐꓯ ꓖꓶ ꓡ ꓟ ꓒꓬꓱꓼ ꓡ ꓗꓷ ꓟ ꓔꓯ ꓙꓲ ꓡꓯ꓾ ꓣꓳ ꓡꓳꓸ ꓠꓬꓲ ꓙꓲ ꓡꓯ꓿ ꓕꓱ ꓡꓱ ꓐꓯˍ ꓐꓷˍ ꓟ ꓫꓸ ꓠꓯ ꓟꓶꓽ ꓕꓲ ꓡꓯꓼ ꓡ ꓢꓲ ꓮꓸ ꓔꓳꓸ ꓕꓲ ꓠꓽ ꓗꓳꓺ ꓢꓲ ꓡꓯ ꓖꓶ ꓟ ꓐꓯˍ ꓟ ꓛꓲ ꓠꓲ ꓓꓵ ꓙꓽ ꓥꓳꓽ ꓔꓯ ꓮꓸ ꓔꓳꓸ ꓧꓷꓹ ꓟꓬ ꓙꓰ ꓡꓯ꓿ ꓢꓲ ꓒꓽ ꓣꓳ ꓔꓯ ꓐꓯ ꓖꓶ ꓡ ꓟ ꓡꓳ ꓕꓴ ꓗꓪ ꓫꓵꓸ ꓔ ꓟ ꓞꓳ ꓫꓵꓽ ꓤ ꓕꓱ ꓟ ꓥ ꓪ ꓐꓯ ꓢꓲ ꓠꓲ ꓮ ꓣꓳ ꓡꓳꓸ ꓒ ꓐꓴ ꓠꓬ ꓡꓲ ꓛꓲ ꓗꓪ ꓦꓲ ꓟꓽ ꓙꓳ꓿ ꓮꓸ ꓔꓳꓸ ꓓꓽ ꓟ ꓝꓲ ꓢꓲ ꓮꓸ ꓔꓳꓸ ꓗꓳ ꓔꓬ ꓙꓬ ꓠꓽ ꓙꓬ ꓬꓲꓼ ꓐꓵ ꓡꓰ ꓮꓽ ꓘꓶꓸ ꓟꓽ ꓙꓳ꓿ ꓖꓳ ꓕꓲ ꓦꓬꓼ ꓠꓬꓲ ꓗꓪ ꓖꓳ ꓡꓱ ꓥ ꓟꓲ ꓬꓲ ꓪꓽ ꓠꓬ ꓬꓲ ꓙꓵꓹ ꓮꓸ ꓔꓳꓸ ꓗꓳ ꓜꓲꓽ ꓟ ꓡꓳ ꓩꓴ ꓗꓷꓳ꓿ ꓢꓲ ꓒꓽ ꓬꓰ-ꓢꓴ ꓐꓱ ꓶ ꓮꓸ ꓔꓳꓸ ꓟꓽ ꓗꓳ ꓠꓬꓳ꓾ ꓬꓲ ꓙꓵꓹ ꓟ ꓬꓰ-ꓢꓴ ꓔꓯ ꓔꓲ ꓗꓷꓳ꓿ ꓬꓲꓼ ꓐꓵ ꓚꓵ ꓢꓲ ꓠꓲ ꓙꓬ ꓜꓲꓽˍ ꓟ ꓗꓪ ꓐꓰ ꓬꓲ ꓔ ꓠꓬꓽ ꓠ ꓔ ꓥꓳ ꓢ ꓘꓪ ꓠꓽ ꓠꓲ ꓢ ꓘꓪ ꓬꓲ ꓔ ꓙꓵꓹ ꓟ ꓢꓲ ꓒꓽ ꓐꓱ ꓶ ꓔꓲ ꓗꓷꓳ꓿ ꓬꓲ ꓙꓵꓹ ꓟ ꓟꓽ ꓙꓳ꓾ ꓬꓲ ꓔ ꓙꓵꓹ ꓟꓽ ꓙꓳ ꓪ꓿ ꓙ ꓖꓴ ꓫꓱꓽ ꓙꓳ꓾ ꓢꓯꓼ ꓕꓵꓼ ꓙꓳ꓾ ꓪꓴꓽ ꓧꓶ ꓙꓳ꓿ ꓖꓳ ꓡꓱ ꓥ ꓟ ꓑꓶꓸ ꓓꓴ ꓮ ꓣꓳ ꓡꓳꓸ ꓒ ꓐꓴ ꓥ ꓟꓲ ꓬꓲ ꓪꓽ ꓚꓲ ꓛꓬ ꓐꓱ ꓶ ꓙꓲ ꓖꓴ ꓙꓳˍ ꓟ ꓬꓲ ꓔ ꓙꓵꓹ ꓮꓸ ꓔꓳꓸ ꓗꓳ ꓙꓵꓹ ꓢꓯꓼ ꓕꓵꓼ ꓪꓴꓽ ꓧꓶˍ ꓟ ꓬꓲ ꓫꓵꓹ ꓙꓵꓽ ꓕꓱ ꓟ ꓙꓵꓻ ꓠꓽ ꓠꓲ ꓢꓲ ꓒꓽ ꓐꓱ ꓶ ꓟꓴꓽ ꓗꓪ ꓝꓲ ꓓꓴ ꓐꓯˍ ꓟ ꓡꓰ ꓐꓰ ꓐꓱ-ꓡꓱ-ꓦꓱ ꓗꓪ ꓡꓳ ꓕꓴ ꓗꓪ ꓫꓵꓸ ꓔ ꓟ ꓞꓳ ꓫꓵꓽ ꓤ ꓖꓳ ꓟ ꓔꓯ ꓪꓴꓸ ꓓꓵ ꓕꓱꓼ ꓠꓹ ꓟ ꓬꓲ ꓪꓽ ꓙꓰˍ ꓠꓴ ꓟ ꓥ ꓪ꓿ ꓖꓳ ꓡꓱ ꓠꓬꓲ ꓬꓲ ꓙꓵꓹ ꓕꓱ ꓟ ꓮꓽ ꓘꓶꓸ ꓣꓳ ꓚꓲˍ ꓐꓷ ꓐꓯˍ ꓟ ꓬꓲ ꓙꓵꓹ ꓔꓲ ꓖꓶˍ ꓟ ꓝꓮꓲ ꓬꓲ ꓙꓵꓹ ꓕꓲ ꓟ ꓔꓲ ꓖꓶˍ ꓟ ꓠꓬ ꓟ-ꓕꓲ 2 ꓕꓱ 16 ꓝꓲꓸ ꓗꓪ ꓟ-ꓕꓲ 2 ꓕꓱ 16 ꓝꓲꓸ ꓩꓴ-ꓡꓲ ꓠꓬ ꓢꓷꓸ ꓠꓲꓹ ꓙꓳ ꓒ ꓐꓴ ꓡꓰ ꓗꓶꓸ ꓡ ꓟ ꓔꓯ ꓚꓬꓹ ꓟꓶ ꓡꓰ ꓠꓬ ꓮꓽ ꓘꓶꓸ ꓠꓲꓹ ꓟ ꓦꓶ ꓠꓬꓲ ꓢꓲ ꓢꓷꓸ ꓠꓲꓹ ꓙꓳ ꓒ ꓐꓴ ꓔꓯ ꓠ ꓠꓬꓲ ꓟꓶ ꓗꓷ ꓟ ꓬꓲ ꓙꓵꓹ ꓔꓯ ꓛꓳ ꓢꓲ ꓠꓬꓲ ꓐꓱ-ꓡꓱ-ꓦꓱ ꓐꓰ ꓖꓳ ꓕꓲ ꓚꓳ ꓡꓳ ꓗꓪ ꓟ ꓠꓬꓲꓽ ꓘꓳꓼ ꓟ ꓠꓯꓸ ꓘꓪ ꓮ ꓐꓲ ꓤ ꓮꓽ ꓙꓵ ꓔꓯ ꓢꓰꓼ ꓗꓷ ꓡꓳ꓿ ꓢꓷꓸ ꓠꓲꓹ ꓙꓳ ꓒ ꓐꓴ ꓬꓲ ꓦꓬꓼ ꓠꓬꓲ ꓪꓴꓸ ꓔꓴ ꓗꓪ ꓐꓰ ꓙꓱ-ꓣꓴ-ꓢ-ꓡꓱ ꓗꓪ ꓛꓲ ꓡ ꓗꓪ ꓛꓲ ꓬꓲ ꓦꓬꓼ ꓠꓬꓲ ꓟ ꓚꓵꓸ ꓩꓴ ꓢꓲ ꓔ ꓩꓴ ꓡ ꓕꓯ ꓠꓬꓲꓽ ꓘꓳꓼ ꓖ ꓡꓯ ꓖ ꓙꓵꓹ ꓚꓵꓸ ꓟꓶˍ ꓥ ꓙꓳ꓿ ꓖꓳ ꓡꓱ ꓠꓬꓲ ꓩꓴ-ꓡꓲ ꓠꓬ ꓖꓳ ꓡꓱ ꓔ ꓢꓲ ꓠꓲ ꓠꓬꓲꓽ ꓘꓳꓼ ꓟ ꓮ ꓐꓲ ꓤ ꓮꓽ ꓙꓵ ꓐꓱ-ꓡꓱ-ꓦꓱˍ ꓐꓰ ꓖꓳ ꓕꓲ ꓚꓳ ꓡꓳ ꓗꓪ ꓟ ꓞꓳ ꓑ ꓤ ꓮꓽ ꓙꓵ ꓔꓯ ꓢꓰꓼ ꓗꓷ ꓥ ꓙꓳ꓿ ꓠꓴ ꓢꓪꓸ ꓠꓬꓲ ꓐꓶꓽ ꓓꓳ ꓟꓵꓽ ꓗꓪ ꓢꓷꓸ ꓠꓲꓹ ꓙꓳ ꓒ ꓐꓴ ꓗꓴ ꓤ ꓓꓳ ꓡ ꓗꓪ ꓐꓰ ꓬꓲ ꓪꓽ ꓮꓸ ꓫꓵ ꓬꓰ ꓔꓬ ꓥ ꓐꓯ ꓕꓯ ꓠꓬ ꓗꓴ ꓤ ꓔꓯ ꓢꓪꓸ ꓠꓬꓲ ꓢꓪꓸ ꓠꓬꓲ ꓢꓲ ꓢꓪꓸ ꓪ ꓡꓰ ꓕꓯ ꓠꓬ ꓗꓴ ꓤ ꓖꓳ ꓟ ꓗꓸ ꓠꓯꓸ ꓖꓼ ꓡꓳ꓿ ꓗꓴ ꓤ ꓖꓳ ꓟ ꓔꓯ ꓖꓼ ꓡ ꓟ ꓠꓬ ꓕꓲ ꓘꓳ ꓐꓶꓽ ꓥ ꓠꓬ ꓠꓬꓲ ꓘꓳ ꓖꓼ ꓡꓯ ꓖꓼ ꓙꓵ ꓮ ꓡꓲ ꓖꓼ ꓔꓬ ꓡꓰ ꓟꓽ ꓢꓷ ꓦ ꓐ ꓢ ꓡꓲ ꓟꓽ ꓛꓲ ꓕꓽ ꓢꓷ ꓖꓼ ꓡ ꓥ ꓢꓷ ꓳꓸ ꓟ ꓣꓳ ꓕꓳ ꓕꓳ ꓕꓲ ꓕꓲ ꓟꓽ ꓢꓷ꓿ ꓖꓳ ꓡꓱ ꓥ ꓟꓲ ꓪꓴꓸ ꓔꓴ ꓬꓲ ꓟꓶ ꓙꓱ-ꓣꓴ-ꓢ-ꓡꓱ ꓗꓪ ꓛꓲ ꓡ ꓗꓪ ꓛꓲ ꓠꓬꓲ ꓘꓳ ꓖꓼ ꓡꓯ ꓖꓼ ꓙꓵ ꓡꓳ ꓪ꓿ ꓕꓱ ꓟꓬ ꓟ ꓬꓲ ꓙꓵꓻ ꓙꓵꓽ ꓟ ꓠꓬ ꓞꓳ ꓫꓵꓽ ꓤ ꓬꓰ-ꓢꓴ ꓐꓱ ꓶ ꓔꓲ ꓣꓳ ꓗꓷꓳ꓿ ꓞꓳ ꓫꓵꓽ ꓤ ꓬꓰ-ꓢꓴ ꓐꓱ ꓶ ꓠꓬ ꓬꓲ ꓪꓽ ꓢꓷꓸ ꓠꓲꓹ ꓢꓳ ꓒ ꓥꓳ ꓫꓬ ꓢꓷꓸ ꓠꓲꓹ ꓢꓳ ꓟ ꓡꓰ ꓠꓽ ꓦ ꓖꓴ꓾ ꓒꓴꓽ ꓫꓵꓽ ꓧꓪ ꓟ ꓡꓰ ꓠꓽ ꓦ ꓖꓴ꓾ ꓮꓸ ꓫꓵ ꓮꓸ ꓫꓵ ꓟ ꓡꓰ ꓮꓽ ꓙꓵ ꓠꓽ ꓦ ꓢꓲ ꓠꓲ ꓕꓲ ꓠꓬꓲ ꓕꓲ ꓠꓬꓲ ꓙ ꓖꓴ ꓫꓵꓽ ꓢꓲ ꓒꓽ ꓬꓰ-ꓢꓴ ꓐꓱ ꓶ ꓙꓵꓹ ꓔꓲ ꓬꓲ ꓙꓵꓹ ꓔꓲ ꓖꓶ ꓢꓲ ꓠꓲ ꓠꓬꓲꓽ ꓘꓳꓼ ꓖꓼ ꓡꓯꓼ ꓖꓼ ꓙꓵ ꓔꓲ ꓪꓴꓸ ꓡ ꓕꓽ ꓚꓵ ꓚꓵ ꓐꓱ-ꓡꓱ-ꓦꓱ ꓗꓪ ꓘꓳ ꓣꓴ ꓟꓶ ꓡꓰꓳ ꓐꓰ ꓢꓷ ꓪꓽ ꓓ ꓥ ꓛꓳ ꓒꓯꓹ ꓐꓴ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓙꓵꓹ ꓕꓱ ꓟ ꓮꓽ ꓘꓶꓻ ꓣꓳ ꓚꓬ ꓥ꓿ ꓦꓬꓼ ꓠꓬꓲ ꓕꓲ ꓧꓶ ꓫꓵꓸ ꓕꓲ ꓧꓶ ꓫꓵꓸ ꓒꓲꓼ ꓠꓬ ꓧꓪ ꓟꓶ ꓓ꓾ ꓦꓬꓼ ꓠꓬꓲ ꓒꓲꓼ ꓠꓬ ꓧꓪ ꓟꓶ ꓟꓽ ꓓ꓿ ꓕꓱ ꓕꓲ ꓙꓵꓹ ꓟ ꓮ ꓕꓽ ꓬꓲ ꓟꓽ ꓡ ꓡꓺꓳ꓿ ꓠꓬꓲꓸ ꓟꓲ ꓟꓳꓼ ꓡꓳ ꓕꓱ ꓕꓲ ꓙꓵꓹ ꓟ ꓮ ꓕꓽ ꓖꓶ ꓟꓽ ꓡ ꓡꓺꓳ꓿ ꓖꓳ ꓡꓱ ꓖꓲ ꓟ ꓓꓰꓽ ꓥꓳ꓿ ꓖꓳ ꓟ ꓡꓰ ꓐꓰ ꓠꓬꓲꓸ ꓟꓲ ꓬꓲ ꓙꓵꓹ ꓕꓱ ꓟ ꓮꓸ ꓘꓶꓸ ꓒꓵꓽ ꓬꓲ ꓝꓲꓸ ꓬꓲ ꓦꓬꓼ ꓠꓬꓲ ꓕꓱ ꓟ ꓮꓽ ꓘꓶꓸ ꓒꓵꓽ ꓟ ꓑꓶꓸ ꓓꓴ ꓮ ꓣꓳ ꓡꓳꓸ ꓢꓴ ꓐꓴ ꓥ ꓟꓲ ꓢꓲ ꓒꓽ ꓐꓱ ꓶ ꓟꓽ ꓙ ꓖꓴ ꓖꓴ ꓚꓲꓸ ꓛꓬ ꓙꓲ ꓖꓴ ꓟ ꓣꓴ ꓢꓲ ꓠꓲ ꓔꓲ ꓩꓴ ꓡ꓿ ꓢꓷꓸ ꓠꓲꓹ ꓙꓳ ꓒ ꓐꓴ ꓥ ꓟꓲ ꓬꓲ ꓙꓵꓹ ꓟ ꓮꓽ ꓘꓶꓹ ꓟꓶ ꓫꓵꓻ ꓠ ꓢꓲ ꓒꓽ ꓞꓳ ꓫꓵꓽ ꓤ ꓬꓰ-ꓢꓴ ꓙꓲ-ꓢꓴ ꓐꓱ ꓶ ꓔꓲ ꓩꓴ ꓡ꓿ ꓠꓬꓲꓸ ꓟꓲ ꓣꓳꓽ ꓥ ꓟꓲ ꓕꓱ ꓡꓱ ꓥꓳ꓿ ꓠꓬꓲꓸ ꓟꓲ ꓣꓳꓽ ꓕꓱ ꓗꓪ ꓜꓲꓼ ꓢ ꓢꓴ ꓐꓴ ꓥ ꓟꓲ ꓖꓳ ꓡꓱ ꓥꓳ꓿ ꓠꓬꓲꓸ ꓟꓲ ꓕꓱ ꓕꓲ ꓠꓬꓲ ꓟ ꓗꓪ ꓟꓲꓽ ꓬꓰ ꓐꓯ ꓠꓴ ꓠꓬ ꓒꓯꓼ ꓪ ꓡ ꓠ ꓔ ꓠꓴ ꓢꓪ ꓠꓬꓲ ꓕꓲ ꓫꓵꓽ ꓕꓲ ꓫꓵꓽ ꓠꓬꓲꓸ ꓟꓲ ꓥꓪ ꓡꓯꓼ ꓟꓽ ꓕꓱ꓾ ꓡꓯꓼ ꓟꓽ ꓕꓱ ꓥ ꓟꓲ ꓮ ꓡꓲ ꓥ ꓶ ꓥ ꓞꓲ ꓢꓲ ꓒꓽ ꓐꓱ ꓶ ꓠꓬꓲꓸ ꓟꓲ ꓕꓱ ꓕꓲ ꓙꓵꓹ ꓟ ꓠꓬ ꓬꓲ ꓔꓯ ꓫꓱꓸ ꓖꓶ ꓠꓹ ꓟ ꓬꓲ ꓔꓯ ꓬꓲ ꓐꓯ ꓘꓶꓽ ꓠ ꓠꓹ ꓠꓹ ꓟ ꓬꓲ ꓙꓵꓹ ꓟ ꓕꓱ ꓟ ꓢꓲ ꓡꓲ ꓟꓲ ꓥꓪ ꓔꓲ ꓖꓶˍ ꓥꓳ ꓠꓴ ꓓꓵꓽ ꓙˍ ꓡ꓿ ꓮꓽ ꓠꓱ ꓗꓪ ꓟ ꓡ ꓞꓳ ꓡꓰ ꓠꓲ ꓙꓵꓹ ꓔꓲ ꓖꓶˍ ꓟ ꓡ ꓢꓲ ꓒꓽ ꓠꓲꓹ ꓒꓴˍ ꓟ ꓔꓲ ꓓꓴ ꓥ ꓐꓷ꓿ ꓕꓲ ꓧꓪꓹ ꓕꓲ ꓧꓪꓹ ꓓꓵꓽ ꓙ ꓕꓽ ꓕꓱ ꓡꓱ ꓜꓲꓼ ꓦꓲ ꓗꓪ ꓕꓱ ꓡꓱ ꓔꓬ ꓥ ꓟꓲ ꓬꓲ ꓙꓵꓻ ꓟ ꓬꓲ ꓟꓸ ꓟꓲ ꓟ ꓚ ꓫꓵ ꓠꓬꓽ ꓜꓲ ꓠꓬ ꓕꓽ ꓢꓲ ꓠꓽ ꓡ ꓓꓴ ꓬꓰˍ ꓟꓲ ꓕꓱ ꓡꓱ ꓕꓱ ꓡꓱ ꓔ ꓔꓳ꓿ ꓮ ꓐꓶ ꓥ ꓙꓵꓻ ꓟ ꓘꓶꓸ ꓜꓽ ꓬꓲ ꓖꓴ ꓐꓯ ꓛꓶꓽ ꓶ ꓠꓲ ꓥꓳ ꓢꓲ ꓒꓽ ꓐꓱ ꓶ ꓮ ꓡꓲ ꓥ ꓖꓶ ꓥ ꓚ ꓥꓪ ꓢꓯꓼ ꓟꓬ ꓥꓪ ꓐꓱ ꓶ ꓡꓯꓼ ꓐꓳ ꓔꓶꓸ ꓗꓪ ꓫꓵꓻ ꓙ ꓢꓴ ꓥꓪ ꓟꓯꓸ ꓡꓯꓸ ꓒ ꓥꓪ ꓔꓯ ꓠꓲꓹ ꓠꓵ ꓢꓴ ꓐꓱ ꓶ ꓟ ꓠꓽ ꓠꓲ ꓬꓲ ꓙꓵꓻ ꓟ ꓠꓽ ꓠꓲ ꓬꓲ ꓡꓲ ꓔ ꓡꓰ ꓟꓽ ꓱꓽ ꓠꓱ ꓔꓲ ꓖꓶˍ ꓥꓳ ꓐꓰ ꓣꓳ ꓥ ꓟꓲ ꓕꓱ ꓡꓱ ꓐꓯ ꓠ ꓔ꓿ ꓢꓲ ꓒꓽ ꓐꓱ ꓶ ꓬꓲ ꓙꓵꓹ ꓔꓲ ꓖꓶˍ ꓟ ꓠꓬ ꓬꓲ ꓐꓯ ꓘꓶꓽ ꓵ ꓙꓵꓹ ꓬꓲ ꓔꓯ ꓪꓽ ꓘꓴ ꓙ ꓡꓯꓽ ꓘꓳ ꓙꓵꓹ ꓥ ꓠꓬ ꓬꓲ ꓟꓸ ꓟꓲ ꓔꓯ ꓓꓵꓽ ꓙ ꓖꓪꓽ ꓠꓬꓲ ꓚꓵ ꓬꓲ ꓔꓯ ꓫꓱꓸ ꓖꓶ ꓚꓵ ꓪꓴ-ꓢ ꓐꓰ ꓗꓳꓸ ꓙꓲꓽ ꓙꓳˍ ꓟ ꓮꓽ ꓙꓵ ꓟ ꓠꓬ ꓬꓲ ꓙꓵꓹ ꓟ ꓠꓬ ꓢꓲ ꓒꓽ ꓢꓲ ꓒꓽ ꓙꓵꓹ ꓥꓳ ꓟꓽ ꓥ꓿ ꓖꓳ ꓡꓱ ꓢꓲ ꓠꓬꓲ ꓟꓲ ꓮꓽ ꓠꓱ ꓢꓴ ꓥ ꓟꓲ ꓬꓲ ꓙꓵꓹ ꓕꓱ ꓟ ꓥ ꓟꓲ ꓮꓽ ꓘꓶꓸ ꓣꓳꓽ ꓚꓬꓸ ꓥ ꓟꓲ ꓢꓲ ꓒꓽ ꓐꓱ ꓶ ꓠꓬ ꓟꓽ ꓙꓽ ꓖꓴ ꓖꓳ ꓐꓰ ꓕꓱ ꓡꓱ ꓔꓲ ꓩꓴ ꓡ ꓕꓯ ꓚꓵ ꓚꓵ ꓞꓳ ꓫꓵꓽ ꓤ ꓬꓰ-ꓢꓴ ꓔꓯ ꓬꓲ ꓪꓽ ꓪꓴꓸ ꓓꓵ ꓕꓵꓼ ꓟꓶ ꓡꓰ ꓠꓬꓲ ꓗꓹ ꓛꓲ ꓠꓬꓲ ꓬꓲꓼ ꓙꓰ ꓪ꓿ ꓠꓬꓲꓸ ꓟꓲ ꓣꓳꓽ ꓥ ꓟꓲ ꓢꓲ ꓒꓽ ꓐꓱ ꓶ ꓬꓲ ꓙꓵꓹ ꓠ ꓐꓽ ꓕꓲ ꓞꓪ ꓗꓷ ꓔ ꓢꓲ ꓠꓲ ꓮꓽ ꓟꓲ ꓫꓵꓻ ꓟꓲ ꓕꓱ ꓗꓪ ꓑꓮꓲ ꓬꓰˍ ꓟ ꓑꓮꓲ ꓟꓲꓽ ꓗꓪ ꓬꓰ ꓢꓴ ꓓꓰꓽ ꓙꓳ ꓟ ꓥ ꓖꓶ ꓮꓽ ꓘꓶꓸ ꓓꓵꓽ ꓙ ꓠꓬꓲ ꓔꓬ ꓥ ꓖꓶ ꓠꓲ ꓮꓸ ꓔꓯꓹ ꓤ ꓢꓯꓼ ꓟꓽ ꓙꓳ ꓙꓳ ꓔ ꓢꓲ ꓮꓽ ꓘꓶꓸ ꓟꓽ ꓬꓰ ꓔꓬ ꓤ ꓡꓵ ꓟꓴ ꓤ ꓖꓴ ꓡꓯꓸ ꓐꓴ ꓕꓱ ꓡꓱ ꓬꓰ ꓓꓴ ꓕꓶ ꓠꓯꓼ ꓠꓯꓼ ꓦꓲ ꓘꓴꓻ ꓙꓳ ꓠꓯꓼ ꓠꓯꓼ ꓟꓶꓽ ꓕꓲ ꓟꓽ ꓡꓯꓹ ꓡ ꓔꓴ ꓡ ꓥ ꓠꓴꓽ ꓕꓱ ꓗꓪ ꓔꓬ ꓢꓴ ꓟ ꓡꓰ ꓟꓽ ꓔꓴ ꓔ ꓡꓰ ꓔꓴ ꓡ ꓕꓱ ꓟ ꓮꓸ ꓫꓵ ꓪꓴꓸ ꓠꓬꓲ ꓔꓴ ꓚꓪ ꓡ ꓠꓲꓹ ꓛꓵꓽ ꓣꓴ ꓖꓰ ꓚꓪ ꓡ ꓑꓮꓲ ꓐꓲ ꓢ ꓑꓮꓲ ꓐꓱ ꓶ ꓬꓰ-ꓢꓴ ꓦꓲ ꓑꓮꓲ ꓗꓪ ꓮ ꓡꓲ ꓫꓬꓹ ꓠ ꓔ ꓟ ꓬꓲ ꓫꓵꓹ ꓙꓲꓽ ꓙꓽ ꓖꓶ ꓔꓬ ꓟ ꓗꓪ ꓚ ꓤ ꓚ ꓢꓴ ꓣꓳ ꓟ ꓗꓪ ꓤ ꓚ ꓢꓴ ꓣꓳ ꓟ ꓬꓲ ꓟꓶ ꓡꓰ ꓟꓽ ꓟꓶ ꓤ ꓟ ꓚ ꓔꓬ ꓕꓱ ꓟ ꓮꓸ ꓫꓵ ꓑꓶꓸ ꓓꓴ ꓥ ꓡ꓿ ꓢꓲ ꓒꓽ ꓬꓰ-ꓢꓴ ꓦꓵꓻ ꓡ ꓟ ꓑꓮꓲ ꓑꓶꓸ ꓓꓴ ꓙꓵꓻ ꓔꓲ ꓖꓶˍ ꓟ ꓲ ꓟꓶ ꓙꓲ ꓟ ꓔꓲ ꓩꓴ ꓗꓷ ꓚꓲ ꓛꓬ ꓪꓴꓽ ꓧꓶ ꓠꓽ ꓙꓲ ꓟ ꓔꓲ ꓩꓴ ꓗꓷ ꓟ ꓕꓱ ꓟ ꓮꓸ ꓘꓶꓸ ꓬꓲ ꓒꓬꓸ ꓟ ꓬꓲ ꓜꓳꓽˍ ꓟ ꓕꓲ ꓫꓵꓽ ꓥ ꓡꓳ꓿ ꓖꓳ ꓡꓱ ꓠꓬꓲ ꓣꓳ ꓢꓯꓸ ꓔꓬ ꓟ ꓜꓶꓻ ꓦꓬꓼ ꓠꓬꓲ ꓗꓪ ꓪꓴ-ꓢ ꓔꓯ ꓬꓲ ꓙꓵꓹ ꓔꓲ ꓖꓶ ꓠꓹ ꓟ ꓕꓱ ꓟ ꓠꓬ ꓢꓲ ꓒꓽ ꓠꓲꓹ ꓒꓴˍ ꓟ ꓔꓲ ꓓꓴ ꓓꓽ ꓟ ꓥ ꓐꓷ ꓐꓰ ꓠꓬꓲꓽ ꓘꓶꓽ ꓕꓱ ꓟ ꓥ꓿ ꓢ ꓟ ꓕꓲ ꓟ ꓟ-ꓕꓲ 2 ꓕꓱ 11 ꓝꓲꓸ ꓗꓪ꓾ ꓟ-ꓕꓲ 2 ꓕꓱ 11 ꓝꓲꓸ ꓗꓪ ꓕꓱ ꓡꓱ ꓐꓳ ꓔ ꓡꓳ꓿ ꓖꓳ ꓡꓱ ꓢꓲ ꓦꓲ ꓠꓯꓸꓼ ꓗꓪ ꓬꓲ ꓪꓽ ꓓꓵꓽ ꓡꓰˍ ꓠꓬ ꓤ ꓠꓱ ꓤ ꓐꓰ ꓬꓲ ꓟꓹ ꓟ ꓟ-ꓡꓲ ꓔꓯ ꓟꓳꓻ ꓗꓷ ꓠꓬꓲ ꓟꓳꓼ ꓔ ꓢꓲ ꓬꓰ-ꓢꓴ ꓔꓯ ꓪꓴꓸ ꓓꓵ ꓕꓱˍ ꓡꓳ꓿ ꓖꓳ ꓕꓯ ꓬꓲ ꓪꓽ ꓠꓬ ꓬꓲ ꓪꓽ ꓒꓵꓽˍ ꓟ ꓒꓶꓻ ꓢꓲ ꓫꓵꓻ ꓫꓵꓻ ꓠꓱ ꓟ ꓢꓲꓹ ꓜꓲ ꓟꓳꓻ ꓬꓰ ꓣꓴ ꓓꓳ ꓡ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓢꓲ ꓒꓽ ꓠꓲꓹ ꓒꓴˍ ꓟ ꓔꓲ ꓓꓴ ꓕꓱ ꓟ ꓠꓬ ꓢ ꓫꓵꓽ ꓕꓲ ꓫꓵꓽ ꓠꓬ ꓬꓲ ꓑꓲꓹ ꓙꓳˍ ꓟ ꓬꓲ ꓘꓴꓸ ꓙꓳˍ ꓟ ꓡꓯꓼ ꓫꓴ ꓥ ꓐꓷ꓿ ꓢꓷꓸ ꓠꓲꓹ ꓙꓳ ꓒ ꓐꓴ ꓔꓯꓹ ꓡ ꓟ ꓠꓽ ꓠꓲ ꓫꓵꓻ ꓔꓯꓹ ꓡ ꓥ ꓙꓳ꓿ ꓫꓱ ꓠꓱ ꓟ ꓢꓲꓹ ꓜꓲ ꓔꓯꓹ ꓡ ꓥ ꓙꓳ꓿ ꓟꓳꓻ ꓬꓰ ꓔꓯꓹ ꓡ ꓥ ꓙꓳ꓿ ꓣꓳ ꓠꓽ ꓫꓵꓻ ꓠꓽ ꓟꓳꓻ ꓝꓪ꓾ ꓫꓱ ꓠꓱ ꓟ ꓢꓲꓹ ꓜꓲ ꓠꓽ ꓟꓳꓻ ꓟꓽ ꓝꓪ꓿ ꓥ ꓠꓴ ꓤ ꓖꓴ ꓡꓯꓸ ꓕꓽ ꓖꓶ ꓢꓲꓹ ꓑꓳꓽ ꓠꓽ ꓮꓽ ꓘꓶꓹ ꓘꓪ ꓠꓬꓲ ꓳ ꓶ ꓥ ꓠꓴ ꓫꓱ ꓠꓱ ꓟ ꓢꓲꓹ ꓜꓲ ꓖꓶ ꓬꓰ ꓟꓽ ꓗꓴꓸ꓿ ꓕꓲ ꓒꓵꓽ ꓠꓽ ꓘꓶꓹ ꓒꓵꓽ꓿ ꓬꓰ-ꓢꓴ ꓔꓯ ꓔꓲ ꓖꓶˍ ꓟ ꓐꓶꓽ ꓓꓳ ꓟꓵꓽ ꓗꓪ ꓐꓰ ꓖꓳ ꓶꓻ ꓖꓳ ꓙ ꓙꓳ ꓟꓯꓻ ꓢꓲ ꓠꓲ ꓔꓯꓹ ꓩꓴ ꓡ ꓟ ꓠꓲꓹ ꓟ ꓪꓴꓸ ꓓꓵ ꓟꓽ ꓗꓷ ꓥꓳ ꓐꓯ ꓠꓬ ꓮꓽ ꓟ ꓟꓯꓼ ꓘꓴ ꓠꓬꓲꓽ ꓘꓳꓼ ꓛꓲ ꓮꓽ ꓟ ꓫꓸ ꓧꓪ ꓡ ꓟꓽ ꓫꓸ ꓧꓪ꓿ ꓟꓯꓻ ꓟꓯꓻ ꓠꓲ ꓟꓶ ꓠꓴ ꓠꓬ ꓘꓱꓹ ꓧꓽ ꓬꓲ ꓖꓴ ꓡꓰ ꓣꓳ ꓟꓽ ꓢꓷ꓿ ꓠꓴ ꓢꓪ ꓠꓯ ꓫꓵꓻ ꓠꓽ ꓡꓲꓽ ꓡꓯ ꓟꓶꓽ ꓘꓶꓽ ꓛꓵꓽ ꓩꓴ ꓠꓯꓼ ꓠꓯꓼ ꓛꓵꓽ ꓗꓷ ꓚꓰꓼ ꓩꓴ ꓡꓳꓽ ꓕꓳ ꓟ ꓗꓪ ꓛꓵꓽ ꓚꓰꓹ ꓛꓵꓽ ꓓꓯ ꓛꓵꓽ ꓚꓰꓹ ꓛꓵꓽ ꓓꓯ ꓬꓲ ꓘꓳꓼ ꓛꓲ ꓮꓽ ꓧꓪꓹ ꓡ ꓠꓽ ꓠꓴ ꓟꓳꓻ ꓠꓴ ꓠꓽ ꓠꓬ ꓘꓱꓹ ꓛꓲ ꓧꓽ ꓬꓰ ꓡꓰ ꓠꓴ ꓢꓷꓸ꓿ ꓞꓹ ꓠꓯꓼ ꓪ ꓠꓬꓲ ꓠꓬꓲ ꓛꓲ ꓓꓽ ꓢꓲ ꓠꓲ ꓗꓷ ꓢꓲ ꓠꓲ ꓙꓳ ꓒ ꓐꓴ ꓠꓴ ꓪꓽ ꓟꓳꓻ ꓠꓴ ꓠꓬ ꓘꓱꓹ ꓧꓽ ꓬꓰ ꓠꓬꓲ ꓪ ꓬꓰ-ꓢꓴ ꓔꓯ ꓒꓵꓽ ꓶ ꓔꓯꓹ ꓖꓯ ꓓꓴ ꓟ ꓐꓯ ꓠ ꓔ ꓥꓳ꓿ ꓥꓳ ꓕꓱ ꓡꓱ ꓔ ꓟ ꓑꓶꓸ ꓓꓴ ꓐꓯ ꓠꓲꓹ ꓫꓵˍ ꓟ ꓠꓬ ꓚꓲ ꓛꓬ ꓗꓪ ꓐꓰ ꓶꓼ ꓛꓳ ꓫꓱꓹ ꓛꓳ ꓡ ꓟ ꓠꓴ ꓠꓯꓸꓼ ꓗꓪ ꓙꓳˍ ꓟ ꓙꓵꓽ ꓗ ꓐꓯ ꓟꓸ 16 ꓕꓱ 16 ꓝꓲꓸ ꓗꓪ ꓐꓯ ꓕꓽ ꓕꓱ ꓡꓱ ꓐꓯˍ ꓥꓳ ꓡꓯ ꓥ꓿ ꓬꓲꓻ ꓧꓪꓽ ꓧꓪꓽ ꓡꓰ ꓠꓴ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓬꓲ ꓦꓲ ꓗꓪ ꓡ ꓕꓯ ꓡꓯꓼ ꓫꓴ ꓔꓯꓹ ꓖꓶ ꓠ ꓗꓹ ꓥꓳ꓿ ꓬꓲ ꓖꓳꓹ ꓡꓱ ꓡ ꓟꓽ ꓓ ꓐꓯ ꓠꓴ ꓟ ꓬꓲ-ꓢꓷ-ꓡꓰ ꓐꓴ ꓔꓯ ꓜꓶꓸ ꓜꓶꓸ ꓟꓸ ꓔ ꓥꓳ ꓡꓯ ꓑꓮꓲ ꓗꓪ ꓥ꓿ ꓕꓯ ꓡꓰ ꓥ ꓪ ꓗꓪ ꓡꓰ ꓥ ꓟ ꓑꓶꓸ ꓓꓴ ꓪꓴ-ꓢ ꓠꓲꓹ ꓒꓴˍ ꓟ ꓬꓰ-ꓢꓴ ꓠꓲꓹ ꓒꓴˍ ꓟ ꓔꓲ ꓓꓴ ꓠꓬ ꓮꓽ ꓢꓳꓸ ꓠꓬꓲꓽ ꓘꓶꓽ ꓟ ꓠꓽ ꓠꓲ ꓮꓽ ꓘꓶꓹ ꓡꓯꓼ ꓒꓯꓹ ꓠꓲꓹ ꓫꓱꓹ ꓟꓶ ꓟꓽ ꓓ ꓟ ꓕꓲ ꓟ ꓥꓳ꓾ ꓠ ꓡꓳꓹ ꓒꓵꓽ ꓛꓳˍ ꓟ ꓥꓳ꓾ ꓬꓲ ꓙꓵꓹ ꓔꓲ ꓖꓶˍ ꓟ ꓥꓳ꓿ ꓮ ꓟꓶ ꓢ ꓟ ꓕꓲ ꓟ ꓠꓽ ꓠꓲ ꓒꓵꓽ ꓶ ꓥ ꓠꓬ ꓕꓱ ꓗꓪ ꓣꓱꓽ ꓛ ꓟ ꓮꓸ ꓫꓵ ꓮꓸ ꓫꓵ ꓜꓽ ꓓꓴ ꓓꓳ ꓓꓴ ꓥ ꓡ꓿ ꓕꓲ ꓫꓵꓽ ꓡꓰ ꓕꓲ ꓫꓵꓽ ꓗꓪ ꓳꓸ ꓟ ꓥ ꓟꓲ ꓣꓱꓽ ꓬꓯꓼˍ ꓟ ꓕꓲ ꓫꓵꓽ ꓔꓲ ꓥ ꓐꓷ ꓐꓰ ꓢꓷ ꓪꓽ ꓓꓻˍ ꓡꓳ꓿ ꓮꓽ ꓠꓱ ꓢꓴˍ ꓟꓲ ꓖꓳ ꓡꓱ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓗꓪ ꓕꓱ ꓗꓪ ꓢꓷꓸ ꓠꓲꓹ ꓙꓳ ꓒ ꓐꓴ ꓢ ꓫꓵꓽ ꓔꓯꓹ ꓡ ꓟ ꓗꓪ ꓐꓰ ꓢ ꓘꓶꓽ ꓤ ꓐꓯ ꓕꓯ ꓗꓳꓹ ꓗꓪ ꓬꓲ ꓟꓶꓽ ꓥꓳ꓿ ꓬꓲ ꓪꓴꓸ ꓕꓲ ꓟ ꓠꓬ ꓧꓳꓽ-ꓫꓲ-ꓬ 6 ꓕꓱ 6 ꓝꓲ ꓗꓪ ꓕꓱ ꓡꓱ ꓐꓯˍ꓾ ꓠꓴ ꓪꓽ ꓔꓯ ꓐꓰ ꓥꓪ ꓠꓵˍ ꓟ ꓠꓬ ꓢꓰꓼ ꓔꓲ ꓓꓴˍ ꓐꓰ ꓛꓴ ꓔꓲ ꓓꓴ ꓟꓽ ꓥ꓿ ꓠꓴ ꓪꓽ ꓔꓯ ꓐꓰ ꓥꓪ ꓠꓵˍ ꓟ ꓠꓬ ꓧꓳꓽ ꓬꓰ ꓟꓽ ꓓ ꓟ ꓠꓵ ꓠꓲꓹ ꓡꓰ ꓥꓪ ꓔꓯ ꓠꓲꓹ ꓠꓵ ꓡ ꓠꓹ ꓟ ꓥꓪ ꓠꓵˍ ꓥ ꓐꓯˍ꓿ ꓢꓷꓸ ꓠꓲꓹ ꓙꓳ ꓒ ꓐꓴ ꓠꓬ ꓫꓵꓻ ꓔꓲ ꓡ꓿ ꓠꓬꓲꓸ ꓐꓰ ꓣꓳ ꓜꓶꓻ ꓣꓳ ꓦꓬꓼ ꓠꓬꓲ ꓗꓪ ꓠꓬ ꓧꓳꓽ ꓬꓰ ꓟꓽ ꓓ ꓟ ꓠꓵ ꓠꓲꓹ꓾ ꓫꓵꓻ ꓠꓬ ꓧꓳꓽ ꓬꓰ ꓟꓽ ꓓ ꓟ ꓡꓰ ꓐꓰ ꓧꓳꓽ ꓬꓰ ꓟꓽ ꓓ ꓟ ꓠꓵ ꓠꓲꓹ ꓡꓰ ꓢꓲ ꓒꓽ ꓔꓯ ꓣꓱꓽ ꓙ ꓠꓹ ꓟ ꓮꓽ ꓘꓶꓹ ꓣꓳ ꓚꓬ ꓥ ꓐꓰ ꓣꓳ ꓐꓱ ꓶ ꓢꓳ ꓣꓴ ꓓꓴ ꓔꓯ ꓐꓬꓱꓽ ꓕꓱ ꓟ ꓥ꓿ ꓮ ꓡꓲꓳ ꓐꓯ ꓠꓬ ꓧꓳꓽ ꓬꓰ ꓟꓽ ꓓ ꓟ ꓠꓵ ꓠꓲꓹ ꓙꓳ ꓢꓴ ꓠꓬ ꓮꓽ ꓟ ꓥ ꓡ꓿ ꓓ-ꓠꓲ-ꓡꓲ 3 ꓕꓱ 18 ꓝꓲꓸ ꓗꓪ ꓫꓬꓹ-ꓓ-ꓘꓷ꓾ ꓟꓲ-ꓢ-ꓘꓷ꓾ ꓮ-ꓐꓲ-ꓠꓲ-ꓖꓳ ꓕꓱ ꓢ ꓣꓳ ꓟ ꓠꓽ ꓠꓲ ꓧꓳꓽ ꓬꓰ ꓟꓽ ꓓ ꓟ ꓠꓵ ꓠꓲꓹ ꓡꓰ ꓪꓴ-ꓢ ꓔꓯ ꓠꓲꓹ ꓠꓵ ꓢꓴ꓾ ꓠꓲꓹ ꓠꓵ ꓔꓲ ꓖꓶ ꓢꓴ ꓥ ꓐꓷ꓿ ꓮꓸ ꓔꓳꓸ ꓠꓬ ꓛꓴ ꓡꓰ ꓛꓴ꓾ ꓫꓵꓻ ꓡꓰ ꓫꓵꓻ꓾ ꓢꓯꓸ ꓡꓰ ꓢꓯꓸ꓾ ꓢꓯꓼ ꓟꓬ ꓔꓶ ꓡꓯꓽ ꓘꓳˍ ꓟ ꓣꓳ ꓢꓲ ꓒꓽ ꓔꓯ ꓠꓲꓹ ꓠꓵˍ ꓟ ꓔꓲ ꓖꓶ ꓓꓴ ꓮꓸ ꓓꓲꓽ ꓒꓵꓽˍ ꓟ ꓫꓵꓻ ꓔꓯꓹ ꓡ ꓟ ꓡꓰ ꓐꓰ ꓣꓳ ꓥ ꓟꓲ ꓠꓵ ꓠꓲꓹ ꓗꓪ ꓐꓰ ꓢꓲ ꓒꓽ ꓔꓯ ꓠꓲꓹ ꓠꓵˍ ꓟ ꓑꓶꓸ ꓓꓴ ꓬꓲ ꓔꓯ ꓠꓲꓹ ꓠꓵˍ ꓟ ꓠꓲꓹ ꓟ ꓮ ꓕꓯꓽ ꓟꓲ ꓒ ꓐꓲ ꓙꓳ ꓝꓲ ꓐꓯˍ ꓟ ꓣꓳ ꓐꓱ ꓶ ꓢꓳ ꓣꓴ ꓓꓴ ꓪꓴꓸ ꓗꓪ ꓢꓷꓸ ꓠꓲꓹ ꓙꓳ ꓒ ꓐꓴ ꓗꓪ ꓐꓰ ꓕꓲ ꓘꓶꓽ ꓕꓱ ꓟ ꓥ꓿ ꓠꓬꓲꓽ ꓘꓶꓽ ꓕꓲ ꓘꓶꓽ ꓠꓬ ꓫꓱ ꓠꓱˍ ꓟ ꓢꓲꓹ ꓜꓲꓼ꓿ ꓫꓱ ꓠꓱˍ ꓟ ꓢꓲꓹ ꓜꓲꓼ ꓐꓯˍ ꓟ ꓠꓬ ꓟꓲ ꓓꓳꓽ ꓙꓳ ꓢꓴ ꓪ ꓔꓲ ꓦꓲ ꓗꓪ ꓫꓬꓼ ꓓꓽ ꓔꓳ ꓔ ꓟ ꓕꓱ ꓡꓱ ꓔ ꓠꓶꓽ ꓔ ꓟ ꓬꓲ ꓐꓵꓽ ꓮꓽ ꓘꓶꓸ ꓤ ꓫꓬꓼ ꓫꓬꓼ ꓗꓹ ꓟ ꓮꓽ ꓘꓶꓸ ꓛꓱꓽ ꓠꓱ ꓟꓬꓽˍ ꓟ ꓕꓱ ꓡꓱ ꓫꓵꓽ ꓬꓲ ꓣꓳ ꓫꓬꓹ ꓐꓷˍ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓠꓬ ꓬꓲ-ꓢ-ꓬ 43 ꓕꓱ 21 ꓝꓲꓸ ꓗꓪ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓙꓳ꓿ ꓠꓬꓲꓸ ꓟꓲ ꓪꓴ-ꓢ ꓔꓯ ꓟꓬꓱ ꓓꓳꓽ ꓖꓶˍ ꓟ꓾ ꓬꓲ ꓔꓯ ꓫꓱꓸ ꓖꓶˍ ꓟ꓾ ꓬꓲ ꓔꓯ ꓓꓳꓹ ꓟꓴˍ ꓟ ꓕꓱ ꓟ ꓥ ꓪ꓿ ꓠꓬꓲꓸ ꓟꓲ ꓣꓳ ꓢꓷꓸ ꓠꓲꓹ ꓣꓳ ꓒ ꓐꓴ ꓠꓬ ꓫꓱꓸ ꓠꓲꓹ ꓟ ꓢꓲꓹ ꓜꓲꓼ ꓔꓲ ꓡ꓿ ꓣꓳ ꓠꓬ ꓬꓲ ꓔꓯ ꓫꓱꓸ ꓖꓶ ꓟꓴꓽ ꓖꓪ ꓖꓪˍ ꓟ ꓐꓰ ꓬꓲ ꓔꓯ ꓓꓳꓹ ꓟꓴˍ ꓟ꓾ ꓬꓲ ꓔꓯ ꓫꓸ ꓟꓴˍ ꓟ꓾ ꓬꓲ ꓔꓯ ꓪꓴꓸ ꓓꓵ ꓕꓵꓼˍ ꓟ ꓔꓲ ꓠꓽ ꓔ ꓓꓴ ꓟ ꓥꓳ꓿ ꓮꓽ ꓠꓱ ꓗꓪ ꓟ ꓡ ꓞꓳ ꓐꓴ ꓬꓲ-ꓢ-ꓬ 6 ꓕꓱ 1 ꓝꓲꓸ 2 ꓝꓲꓸ ꓗꓪ ꓡꓳꓸ ꓠꓬ ꓕꓯ ꓢꓲ-ꓡ-ꓩꓷ ꓐꓴ ꓠꓬ ꓓꓴ ꓡꓯꓼ ꓛꓳꓼ ꓐꓽ ꓙꓳ ꓢꓲ ꓠꓬꓲꓽ ꓐꓽ ꓟ ꓐꓬꓱ ꓠꓬꓲꓽ ꓐꓽ ꓟ ꓒꓬꓱ ꓟꓬ ꓑꓲꓸ ꓠꓬꓲꓽ ꓐꓽ ꓟ ꓛꓲ ꓒꓯꓼ ꓑꓲꓸ ꓢꓲ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓟꓴ ꓡꓳꓹ ꓬꓰ ꓢꓴ ꓪꓴ-ꓢ ꓠꓬ ꓪꓽ ꓠꓬꓲˍ ꓡꓳ ꓐꓰ ꓫꓱꓸ ꓖꓶˍ ꓟ ꓡꓰ ꓐꓰ ꓢꓲ-ꓡ-ꓩꓷ ꓐꓴ ꓐꓱ ꓶ ꓠꓽ ꓬꓰ-ꓢꓴˍ ꓟ ꓦꓵꓻ ꓡ ꓟ ꓠꓬꓲꓸ ꓟꓲ ꓠꓴˍ ꓐꓰ ꓥꓪ ꓐꓱ ꓶ ꓟꓴꓽ ꓗꓪ ꓜꓽ ꓔꓲꓸ ꓠꓽ ꓣꓳꓽˍ ꓡꓰ ꓐꓰ ꓫꓵꓻ ꓠꓸ ꓧꓪꓽ ꓠꓽ ꓠ ꓫꓵꓻ ꓠꓸ ꓟ ꓗꓳ ꓓꓱꓽ ꓖꓪꓽ ꓡ ꓢꓲ ꓡꓯꓼ ꓐꓳ ꓔꓶꓸ ꓓꓴ ꓗꓪ ꓫꓵꓻ ꓙ ꓗꓪ ꓛꓲ ꓟꓲꓽ ꓓꓽ ꓟ ꓬꓰ ꓡ ꓕꓽ ꓢꓲ-ꓡ-ꓩꓷ ꓐꓴ ꓕꓲ ꓚꓱꓹ ꓫꓱꓸ ꓖꓶˍ ꓕꓽ ꓠꓽ ꓣꓳꓽ ꓠꓽ ꓢ ꓚꓱꓹ ꓚꓵ ꓫꓱꓸ ꓖꓶ ꓠ ꓗꓹ ꓫꓵꓽ ꓬꓲ ꓟꓸ ꓟꓲꓽ ꓙꓳˍ꓿ ꓮ ꓡꓲꓳ ꓐꓯ ꓠꓬ ꓢꓲ-ꓡ-ꓩꓷ ꓐꓴ ꓔꓯ ꓖꓶ ꓬꓰ-ꓢꓴ ꓟꓽ ꓫꓵꓻ ꓙ ꓟ ꓬꓲ ꓔꓯ ꓟꓽ ꓚꓱꓹ ꓙ ꓟ ꓖꓳ ꓡꓱ ꓥ ꓟꓲ ꓣꓳꓽ ꓔꓯ ꓠꓽ ꓛꓬꓼ ꓟꓵꓽ ꓗꓪ ꓐꓰ ꓚꓱꓹ ꓙ ꓡ ꓢꓯꓼ ꓟꓬ ꓬꓲ ꓛꓲ ꓢꓯꓼ ꓟꓬ ꓖꓶ ꓡ ꓚꓱꓹ ꓙ ꓟ ꓡꓰ ꓟꓽ ꓞꓲ ꓬꓲ ꓟꓯꓸ ꓡꓰ ꓟ ꓬꓲ ꓡꓰ ꓐꓰ ꓕꓲ ꓪꓺꓼ ꓕꓲ ꓞꓲꓼ ꓕꓲ ꓑ ꓔꓬ ꓢꓴ ꓟꓯꓸ ꓡꓰ ꓒ ꓟꓯꓸ ꓡꓰ ꓟ ꓡꓰ ꓐꓰ ꓕꓲ ꓡꓲ ꓣꓴ ꓓꓯ ꓩꓴ ꓡ ꓓꓴ ꓟ ꓠꓽ ꓗꓷ ꓮ ꓡꓲ ꓢꓲ ꓟꓽ ꓫꓱꓸ ꓖꓶ ꓡꓰ ꓗꓷ ꓢꓰ꓿ ꓢ ꓫꓵꓽ ꓕꓲ ꓫꓵꓽ ꓠꓯꓸꓼ ꓗꓪ ꓟꓳꓻ ꓬꓰ ꓥ ꓙꓳ꓿ ꓟꓳꓻ ꓬꓰ ꓔꓯꓹ ꓡ ꓙꓳ꓿ ꓢꓷꓸ ꓠꓲꓹ ꓙꓳ ꓒ ꓐꓴ ꓡꓰ ꓔꓯꓹ ꓡ ꓟ ꓟꓳꓻ ꓬꓰ ꓪꓴꓸ ꓟ ꓠꓽ ꓟꓳꓸ ꓖꓶ ꓓꓴ 10 ꓕꓱ 10 ꓝꓲꓸ ꓠꓯꓸꓼ ꓗꓪ ꓑ ꓟꓴ ꓬꓲꓹ ꓗꓳ ꓡꓳ ꓗꓪ ꓬꓳ-ꓦ ꓔꓯ ꓟꓸ ꓖꓶ ꓡ ꓕꓯ ꓕꓳ ꓶ ꓡꓲ ꓟ ꓟ ꓓꓶꓽˍ ꓡꓰ ꓐꓰ ꓠꓲ ꓙꓱꓻ ꓡ ꓪꓴ ꓙꓳ꓿ ꓪꓴꓸ ꓢꓲ ꓠꓲ ꓬꓳ-ꓦ ꓕꓱ ꓟ ꓣꓴ ꓢꓲ ꓜꓽ ꓐꓯ ꓣꓳ꓿ ꓦꓬꓼ ꓠꓬꓲ ꓖꓳ ꓟ ꓗꓪ ꓠꓬ ꓕꓳ ꓶ ꓬꓲ ꓑꓶ ꓠꓬ ꓙꓳ ꓟꓽ ꓚꓰꓼ ꓣꓱꓽ ꓫꓵꓽ ꓥ ꓟ ꓑꓶꓸ ꓓꓴ ꓟ ꓓꓶꓽˍ ꓡꓰ ꓧꓪꓽ ꓙꓲˍ ꓙꓳ ꓡꓯꓸ ꓠ ꓡꓯꓸ ꓮꓸ ꓫꓵ ꓡꓯꓸ ꓠ ꓡꓯꓸ ꓡꓯꓸ ꓔ ꓟ ꓑꓶꓸ ꓓꓴ ꓕꓱ ꓡꓱ ꓡꓯꓸ ꓦ ꓪ꓿ ꓜꓽ ꓗꓹ ꓜꓽ ꓗꓹ ꓑ ꓫꓬꓹ ꓜꓽ ꓐꓯ ꓣꓳ꓿ ꓟꓷꓽ ꓠꓷꓹ ꓗꓪ ꓠꓬ ꓐꓲꓽˍ ꓡꓰ ꓐꓰ ꓛꓲ ꓦꓲ ꓟ ꓗꓪ ꓠꓬ ꓘꓪꓽ ꓠꓲꓹ ꓟꓽ ꓓ ꓕꓱ ꓡꓱ ꓔ ꓥ ꓐꓯꓳ꓿ ꓠꓬꓲꓸ ꓟꓲ ꓟꓳꓻ ꓬꓰ ꓠꓬ ꓘꓪꓽˍ ꓟ ꓥ ꓫꓵꓽ꓿ ꓬꓰ-ꓢꓴ ꓫꓵꓻˍ ꓕꓯ ꓥ ꓟꓲ ꓠꓲ-ꓗꓳ-ꓓꓲ-ꓟꓴ ꓠꓲ ꓮꓽ ꓡꓳˍ ꓐꓰ ꓟꓳꓻ ꓬꓰ ꓦꓱꓽ ꓔ ꓟ ꓢ ꓞꓲ ꓚꓳ ꓔꓯꓹ ꓡ ꓥ ꓐꓯˍ꓿ ꓫꓵꓻ ꓟꓳꓻ ꓔꓯ ꓗꓷ ꓓꓴ ꓘꓪꓽˍ ꓟ ꓟꓽ ꓛꓵꓽ ꓡꓰ ꓓꓴ ꓥ ꓟꓽ ꓢꓷ ꓕꓱ ꓡꓱ ꓫꓵꓽ ꓥ ꓐꓷ꓿ ꓠꓬꓲꓸ ꓟꓲꓽ ꓠꓴˍ ꓐꓰ ꓥꓪ ꓟꓳꓻ ꓬꓰ ꓔꓲ ꓠꓹ ꓟ ꓠꓬ ꓪꓴ-ꓢ ꓐꓯ ꓘꓶ ꓠꓬ ꓛꓵꓽˍ ꓟ ꓕꓲ ꓔꓱꓹ ꓙꓳ ꓥ꓾ ꓘꓪꓽˍ ꓟ ꓕꓲ ꓔꓱꓹ ꓙꓳ ꓥ꓿ ꓮꓸ ꓫꓵ ꓪꓴꓸ ꓠꓬꓲ ꓬꓲ-ꓩꓴ-ꓢꓳ 2 ꓕꓱ 8 ꓝꓲꓸ 9 ꓝꓲꓸ ꓗꓪ ꓠꓬ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥꓳ꓿ ꓠꓴ ꓙꓲˍ ꓟ ꓟꓲꓽ ꓬꓰˍ ꓟ ꓗꓪ ꓐꓰ ꓟꓲ ꓟ ꓥ꓿ ꓪꓴ-ꓢ ꓬꓲ ꓠꓵ ꓠꓲꓹ ꓗꓪ ꓐꓰ ꓬꓲ ꓒꓵꓽ ꓟꓽ ꓐꓯ ꓐꓯ ꓕꓲ ꓡꓰ ꓐꓰ ꓮꓯꓼ ꓐꓰ ꓖꓶ ꓡ ꓟ ꓘꓳ ꓣꓴ ꓕꓲ ꓖꓼ ꓘꓳ ꓣꓴ ꓢꓴ ꓠꓬ ꓬꓲ ꓒꓵꓽ ꓐꓶ ꓟꓽ ꓛꓵ꓾ ꓬꓰ-ꓢꓴ ꓫꓵꓻ ꓒꓵꓽ ꓐꓶ ꓟꓽ ꓛꓵ꓾ ꓬꓰ-ꓢꓴ ꓫꓸ ꓙꓵ ꓒꓵꓽ ꓐꓶ ꓟꓽ ꓛꓵ꓾ ꓣꓱꓽ ꓛꓰ ꓗꓪ ꓐꓰ ꓖꓶ ꓡ꓿ ꓪꓴꓸ ꓟ ꓠꓬ ꓛꓵꓽˍ ꓟ ꓕꓲ ꓔꓱꓹ ꓥ ꓡꓳ꓿ ꓘꓳ ꓣꓴ ꓗꓷ ꓗꓸ ꓠꓯꓸ ꓬꓰ-ꓢꓴ ꓮ ꓫꓵ ꓐꓯˍ꓾ ꓟ-ꓘꓳ 8 ꓕꓱ 34 ꓝꓲꓸ ꓗꓪ ꓠꓴ ꓪꓽ ꓟ ꓥꓪ ꓗꓸ ꓠꓯꓸ ꓛꓳ ꓠꓲꓹ ꓫꓵˍ ꓠꓬ ꓬꓲ ꓚꓲꓸ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓛꓳ ꓡꓯ꓿ ꓙ ꓖꓴ ꓡꓰ ꓣꓳ ꓗꓹ ꓘꓶꓽ ꓡꓰ ꓣꓳ ꓡꓯꓼ ꓐꓳ ꓔꓶꓸ ꓓꓴ ꓕꓲ ꓗꓸ ꓑꓱꓸ ꓢꓲ ꓚꓳ ꓡꓯ ꓐꓯ ꓠꓴ ꓟꓽ ꓘꓳˍ ꓡ꓾ ꓘꓳˍ ꓡꓳ꓿ ꓟ-ꓕꓲ 11 ꓕꓱ 29 ꓝꓲꓸ ꓗꓪ ꓡꓳꓸ ꓠꓬ ꓕꓯ ꓥꓪ ꓡ ꓡꓰ ꓝꓶꓸ ꓢꓲ ꓥꓪ ꓔꓯ ꓢꓳ ꓡꓯ꓾ ꓥꓪ ꓡ ꓡꓰ ꓟꓯꓻ ꓢ ꓡꓳ꓾ ꓥꓪ ꓶˍ ꓟꓲ ꓡꓳˍ ꓡꓳ꓿ ꓠꓴ ꓡ ꓡꓰ ꓕꓲ ꓟ ꓖꓶ ꓖꓶ ꓟꓯꓻ ꓢꓲ ꓟꓽ ꓘꓳˍ ꓡ꓿ ꓪꓽ ꓢꓱ ꓓꓴ ꓥ ꓡ꓾ ꓗꓹ ꓛꓲ ꓓꓴ ꓥ ꓡ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓽ ꓢꓯꓼ ꓟꓬ ꓝꓸ ꓡ ꓗꓹ ꓛꓲ ꓛꓲ ꓥꓪ ꓶꓼ ꓓꓳ ꓫꓱꓹ ꓠꓴ ꓡ ꓗꓹ ꓛꓲˍ ꓡꓳ꓿ ꓖꓳ ꓡꓱ ꓥ ꓟꓲ ꓡ ꓡꓰ ꓕꓲ ꓟ ꓟ ꓖꓶ ꓬꓰ-ꓢꓴ ꓡ ꓡꓰ ꓟ ꓝꓶꓸ ꓦ ꓡ ꓢꓲ ꓠꓲ ꓡꓯꓹ ꓟ ꓐꓯ ꓔ ꓠꓽ ꓠꓴ ꓠꓲꓹ ꓡꓶꓽ ꓟ ꓕꓲ ꓘꓶꓻ ꓬꓰ ꓟꓽ ꓠ ꓟ ꓡꓯꓽ ꓘꓳ ꓡꓯꓽ ꓶꓸ ꓢꓲ ꓛꓬ ꓠꓲꓹ ꓛꓬ ꓠꓬ ꓜꓽ ꓙꓵꓻ ꓙꓳˍ ꓖꓶ ꓠꓲ ꓡꓶꓽ ꓟꓽ ꓠ ꓜꓽ ꓟꓽ ꓠ ꓜꓽ ꓐꓯ ꓗꓷ ꓢ ꓙꓳ ꓓꓶꓽ ꓡ ꓪ꓿ ꓖꓪ ꓖꓽ ꓡꓰ ꓖꓽ ꓢꓴ ꓟ ꓠꓲ ꓮ ꓐꓶ ꓕꓲ ꓚꓱꓹ ꓟ ꓘꓶꓽ ꓫꓸ ꓔ ꓐꓶ ꓔ ꓔ ꓢꓲ ꓙꓰ ꓓꓴ ꓥ ꓙꓳ ꓟꓶˍ ꓟꓲ ꓔ ꓔ ꓢꓲ ꓙꓰ ꓟꓽ ꓠ ꓠ ꓗꓹ ꓟ ꓗꓪ ꓚꓵꓹ ꓖꓳ ꓩꓴ ꓡ ꓕꓲ ꓛꓱ ꓚꓵꓹ ꓕꓲ ꓙꓬ ꓙꓰ ꓖꓳ ꓛꓱ ꓚꓵꓹ ꓖꓳ ꓛꓱ ꓙꓰ ꓠ ꓔ ꓟ ꓡꓰ ꓐꓰ ꓬꓰ-ꓢꓴ ꓡ ꓡꓰ ꓝꓶꓸ ꓢꓲ ꓠꓲ ꓛꓳ ꓡꓯ ꓐꓯˍ ꓟ ꓔꓴ ꓟ ꓠꓽ ꓘꓪꓽˍ ꓟ ꓥ ꓡꓳ꓿ ꓜꓽ ꓗꓷ ꓠꓬ ꓘꓪꓽˍ ꓟ ꓒꓬꓱꓼ ꓡꓳ ꓙꓳ꓿ ꓖꓳ ꓡꓱ ꓠꓬꓲ ꓘꓪꓽ ꓐꓯˍ ꓟ ꓕꓱ ꓟ ꓠꓬ ꓟꓳꓸ ꓖꓶ ꓓꓴ 2 ꓕꓱ 10 ꓝꓲꓸ ꓗꓪ ꓐꓯ ꓕꓯ ꓢꓲ ꓟꓲ ꓠ ꓗꓪ ꓟ ꓘꓴ ꓜꓲ ꓞꓳ ꓔꓯ ꓐꓯ ꓖꓶˍ ꓟ ꓡꓰ ꓐꓰ ꓕꓲ ꓡꓰ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓢꓲ ꓒꓽ ꓠꓲꓹ ꓒꓴˍ ꓟ ꓑꓲ ꓓꓴ ꓔꓯ ꓟꓳꓸ ꓙ ꓡꓯꓽ ꓘꓳˍ ꓕꓯ ꓦꓲ ꓪꓴꓸ ꓕꓲ ꓘꓶꓽ ꓗꓪ ꓠꓬ ꓠꓲ ꓟꓴꓽ ꓗꓪ ꓝꓲ ꓓꓴ ꓡꓰ ꓐꓯ ꓘꓶꓽ ꓐꓯ ꓖꓶ ꓡ ꓟ ꓔꓯ ꓠ ꓡꓳꓹ ꓟ ꓕꓱ ꓟ ꓥ ꓐꓷ꓿ ꓠꓬꓲꓽ ꓟ ꓕꓲ ꓟ ꓠꓽ ꓠꓲ ꓦꓬꓼ ꓠꓬꓲ ꓬꓲ ꓙꓵꓹ ꓢꓲ ꓒꓽ ꓐꓱ ꓶ ꓔꓲ ꓖꓶˍ ꓟ ꓦꓬꓼ ꓠꓬꓲ ꓬꓲ ꓙꓵꓹ ꓔꓲ ꓖꓶˍ ꓟ ꓥ ꓐꓷ꓿ ꓢ ꓟ ꓕꓲ ꓟ ꓠꓽ ꓠꓲ ꓡꓯꓼ ꓕꓲ ꓣꓳ ꓔꓯ ꓪꓴ-ꓢ ꓡꓰ ꓶꓼ ꓤ ꓫꓱꓹ ꓤ ꓧꓳꓽ ꓖꓶ ꓡ ꓟ ꓗꓪ ꓐꓰ ꓬꓰ-ꓢꓴ ꓦꓲ ꓑꓮꓲ ꓐꓱ ꓶ ꓥ ꓜꓽ ꓓꓴ ꓔꓶ ꓔꓴ ꓥ ꓮꓸ ꓫꓵ ꓮꓸ ꓫꓵ ꓥ ꓬꓰ-ꓢꓴ ꓦꓲ ꓑꓯꓹ ꓐꓰ ꓗꓳꓸ ꓙꓲꓽ ꓙꓳˍ ꓟ ꓗꓪ ꓟꓳꓻ ꓓꓳ ꓧꓪꓽ ꓞꓷꓹ ꓮꓸ ꓫꓵ ꓮꓸ ꓫꓵ ꓢꓲ ꓔꓲ ꓔꓲ ꓣꓱꓽ ꓙˍ ꓟ ꓥ ꓟꓲ ꓳꓸ ꓟ ꓣꓳ ꓟꓶˍ ꓟ ꓗꓪ ꓐꓰ ꓡꓯꓼ ꓕꓲ ꓔꓲ ꓖꓶˍ ꓟ ꓥ ꓐꓷ ꓐꓯ ꓢꓲ ꓠꓲ ꓔꓲ ꓖꓶˍ ꓟ ꓬꓰ-ꓢꓴ ꓠꓲꓹ ꓒꓴˍ ꓟ ꓔꓲ ꓓꓴ ꓢ ꓟ ꓗꓪ ꓐꓰ ꓙꓻ ꓡꓯꓽ ꓘꓳˍ ꓕꓯ ꓕꓱ ꓗꓪ ꓛꓲ ꓕꓽ ꓠꓹ ꓥꓳ꓿